ꓮꓽ ꓙꓵ ꓢꓴ ꓧꓪ ꓧꓪ ꓢꓲ ꓒꓽ ꓛꓳꓼ ꓠꓬꓲ ꓟꓶꓼ ꓘꓶꓽ ꓝꓲꓸ ꓗꓪ ꓣꓳ ꓕꓱ ꓡꓱ ꓐꓰ ꓟꓳꓻ ꓡꓯꓽ ꓘꓳ ꓜꓲꓻ ꓡꓯꓽ ꓘꓳ ꓪ ꓢꓲ ꓮꓸ ꓓꓲꓽ ꓒꓴˍ ꓟ ꓪꓴ-ꓢ ꓐꓯ ꓘꓶꓽ ꓔꓯ ꓢꓷꓸ ꓙ ꓟꓳ ꓙ ꓠꓹ ꓟ ꓬꓲ ꓙꓵꓹ ꓕꓱ ꓡꓱ ꓘꓳ ꓣꓴ ꓟꓶˍ ꓠꓬꓲ ꓓꓽ ꓪꓴꓸ ꓐꓹ ꓐ ꓪꓴ-ꓢ ꓣꓱꓽ ꓛꓰ ꓓꓽ ꓟ ꓔꓯ ꓮꓽ ꓘꓶꓸ ꓫꓸ ꓟꓳ ꓐꓰ ꓐꓯ ꓠꓲꓹ ꓫꓵˍ ꓡꓳ꓿ ꓝꓮꓲ ꓕꓱ ꓓꓴꓽ ꓙꓲ ꓗꓪ ꓪꓴ-ꓢ ꓐꓯ ꓘꓶꓽ ꓔꓯ ꓢꓷꓸ ꓙ ꓟꓳ ꓙ ꓠꓹ ꓟ ꓐꓱ ꓶ ꓙꓲꓻ ꓐꓱ ꓶ ꓡ ꓢꓴ ꓟꓻ ꓢꓴ ꓐꓴ ꓜꓲꓼ ꓛꓲ ꓡ ꓢꓴ ꓮꓽ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳˍ ꓡꓳ ꓐꓰ ꓐꓯ ꓠꓲꓹ ꓫꓵˍ ꓥꓳ꓿ ꓢꓲ ꓒꓽ ꓛꓳꓼ ꓠꓬꓲ ꓟꓶꓼ ꓘꓶꓽ ꓥꓪ ꓠꓴꓽ ꓠꓽ ꓠꓲ ꓢꓲ ꓒꓽ ꓛꓳꓼ ꓠꓬꓲ ꓟꓶꓼ ꓘꓶꓽ ꓗꓪ ꓠꓲꓽ ꓟꓽ ꓜꓲꓼ ꓡꓯꓽ ꓘꓳˍ ꓢ ꓠꓬꓲ ꓟꓶꓼ ꓘꓶꓽ ꓗꓪ ꓢꓲ ꓒꓽ ꓦꓬꓼ ꓠꓬꓲ ꓟꓳꓼ ꓡꓳ ꓙꓲꓻ ꓗꓪ ꓢꓲ ꓒꓽ ꓦꓬꓼ ꓠꓬꓲ ꓟꓶꓼ ꓘꓶꓽ ꓙꓲꓻ ꓗꓪ ꓕꓱ ꓡꓱ ꓜꓲꓼ ꓡꓯꓽ ꓘꓳˍ ꓥ꓿ ꓮ ꓕꓽ ꓠꓲ ꓢꓳ ꓒꓽ ꓢꓳ ꓟ ꓐꓴ ꓠꓬꓲˍ ꓠꓬ ꓠꓽ ꓡꓲꓸ ꓠꓬꓲ ꓟꓳꓼ ꓡꓳ ꓙꓲꓻ ꓗꓪ ꓥ ꓟꓲ ꓕꓱ ꓡꓱ ꓜꓲꓼ ꓡꓯꓽ ꓘꓳ ꓢꓲ ꓠꓬꓲ ꓕꓲ ꓠꓲꓹ ꓕꓲ ꓪꓺꓼ ꓪꓴ-ꓢ ꓔꓯ ꓫꓱꓸ ꓖꓶˍ ꓟ ꓕꓱ ꓡꓱ ꓬꓰˍ ꓥꓳ꓿ ꓖꓳ ꓡꓱ ꓥ ꓟꓲ ꓣꓳ ꓡꓲ ꓢꓴ ꓥꓳꓽ ꓗꓪ ꓐꓰ ꓠꓬ ꓟꓽ ꓙꓳ ꓜꓲꓼ ꓓꓴ ꓕꓱ ꓡꓱ ꓫꓵꓽ ꓟꓽ ꓙꓳˍ꓿ ꓮꓽ ꓙꓵ ꓡꓳ ꓟꓲ ꓥꓳꓽ ꓗꓪ ꓚꓳꓸˍ ꓡꓰ ꓕꓱ ꓡꓱ ꓜꓲꓼ ꓓꓴ ꓠꓬ ꓣꓱꓽ ꓔꓬ ꓮ ꓟꓶ ꓙꓳ ꓗꓪ ꓛꓲ ꓡ ꓠꓬ ꓣꓳ ꓡꓲ ꓢꓴ ꓥꓳꓽ ꓗꓪ ꓐꓰ ꓖꓪ ꓫꓱꓸ ꓖꓶ ꓟꓶ ꓡꓲ ꓢꓴ ꓥꓳꓽ ꓠꓽ ꓠꓬ ꓣꓳ ꓚꓲꓸ ꓛꓬ ꓦꓲ ꓘꓴꓽ ꓗꓪ ꓓꓰꓽ ꓢꓲ ꓠꓬꓲ ꓕꓱ ꓡꓱ ꓐꓰ ꓟꓸ ꓟꓲ ꓵ ꓕꓱ ꓡꓱ ꓬꓰ ꓟꓶˍ ꓟ ꓥ ꓪ꓿ ꓖꓳ ꓡꓱ ꓢꓲ ꓠꓬꓲ ꓕꓱ ꓕꓲ ꓧꓪꓹ ꓥꓪ ꓠꓴꓽ ꓡꓲ ꓟꓸ ꓡ ꓕꓱ ꓡꓱ ꓡꓻˍ ꓟ ꓠꓽ ꓠꓲꓹ ꓮꓽ ꓢꓳ ꓐꓯ ꓗꓴꓸ ꓙ ꓐꓱ ꓕꓲ ꓡꓰꓹꓼ ꓟꓳ ꓕꓱ ꓡꓱ ꓝꓮꓲ ꓠꓬꓲ ꓫꓵꓽ ꓓꓰꓽ ꓫꓵꓽ ꓟ ꓠꓽ ꓠꓲ ꓪꓽ ꓘꓴ ꓙ ꓠꓹ ꓟ ꓐꓱ ꓶ ꓥ ꓟꓲ ꓕꓱ ꓡꓱ ꓓꓰꓽ ꓠꓲꓹ ꓫꓵˍ ꓟ ꓥꓳ꓿ ꓮ ꓕꓯˍ ꓟꓲ ꓣꓳ ꓪꓽ ꓘꓴ ꓙ ꓔꓬ ꓐꓴˍ ꓥꓳ꓿ ꓣꓳ ꓡꓳꓽ ꓟꓲꓽ ꓟꓴ ꓔꓯ ꓟꓳꓸ ꓠꓽ ꓠꓲ ꓟꓳꓸ ꓡꓯꓼ ꓫꓵ ꓪꓽ ꓘꓴ ꓙ ꓝꓮꓲ ꓣꓳ ꓢꓳ ꓦꓲ ꓟꓸ ꓟꓲ ꓢꓳ ꓦꓲ ꓬꓲ ꓐꓲ ꓟꓸ ꓟꓲ ꓢꓳ ꓦꓲ ꓐꓱ ꓶ ꓥ ꓟꓲ ꓓꓳꓽ ꓙꓽ ꓛꓲ ꓡ ꓔ ꓑꓳ ꓪꓽ ꓘꓴ ꓙ ꓣꓳ ꓑ ꓙꓽ ꓔꓬ ꓟ ꓡꓳꓸ ꓟꓳꓻ ꓔꓬ ꓟ ꓫꓵꓽ ꓪꓴ ꓔꓯ ꓟꓳꓸ ꓐꓯ ꓖꓶ ꓐꓷˍ ꓠꓬ ꓖꓳ ꓡꓱ ꓫꓵꓽ ꓢꓳ ꓜꓲꓼ ꓓꓴ ꓒꓴ ꓠꓹ ꓟ ꓮꓽ ꓘꓶꓸ ꓶꓻ ꓡꓲꓽ ꓓꓽ ꓟ ꓕꓱ ꓡꓱ ꓙꓳˍ꓿ ꓮꓸ ꓫꓵ ꓐꓯ ꓢꓳ ꓒꓽ ꓢꓳ ꓟ ꓖꓳ ꓕꓲ ꓢꓳ ꓒꓽ ꓪꓴ ꓕꓲ ꓜꓴꓻ ꓟ ꓠꓽ ꓤ ꓖꓴ ꓡꓯꓸ ꓟꓽ ꓥ꓿ ꓮꓽ ꓢꓳ ꓐꓯ ꓗꓴꓸ ꓙꓰ ꓕꓱ ꓡꓰ ꓢꓲꓽ ꓒ ꓟ ꓬꓲ ꓮꓽ ꓘꓶꓸ ꓠꓲꓹ ꓫꓵˍ ꓟ ꓡ ꓞꓳ ꓬꓲ ꓜꓶꓻ ꓬꓲ ꓞꓲꓼ ꓟ ꓥꓳ ꓫꓵꓽ꓿ ꓖꓳ ꓟ ꓑꓶꓸ ꓓꓴ ꓖꓳ ꓡꓱ ꓥ ꓟꓲ ꓥꓪ ꓠꓴꓽ ꓮꓽ ꓙꓵ ꓢꓴ ꓥ ꓟꓲ ꓪꓽ ꓘꓴ ꓘꓴ ꓓꓴ ꓞꓳ ꓗꓪ ꓠꓬ ꓪꓽ ꓘꓴˍ ꓟ ꓑꓶꓸ ꓓꓴ ꓠꓬꓲ ꓮꓽ ꓠꓲꓹ ꓕꓲ ꓘꓳꓼ ꓗꓪ ꓥ ꓟꓲ ꓙꓲ ꓣꓳ ꓓꓴ ꓫꓸ ꓘꓶꓻ ꓓꓴ ꓟꓽ ꓙꓳ ꓧꓪꓸ ꓧꓪ ꓕꓱ ꓡꓱ ꓢꓴ ꓗꓳꓸ ꓡ ꓪ꓿ ꓥꓪ ꓠꓴꓽ ꓑ ꓕꓲ ꓗꓪ ꓠꓽ ꓠꓲ ꓕꓲ ꓟꓶꓽ ꓘꓶꓻ ꓡꓰ ꓕꓲ ꓟꓶꓽ ꓘꓶꓻ ꓮ ꓟꓶ ꓕꓱ ꓕꓲ ꓑꓹ ꓠꓽ ꓫꓵꓽ ꓙꓲꓻ ꓙꓽ ꓣꓱ ꓦꓰꓼ ꓙꓬ ꓚꓳ ꓠꓽ ꓟꓳꓼ ꓑꓬꓸ ꓓ ꓒ ꓟ ꓡꓳꓽ ꓟꓲꓽ ꓒ ꓟ ꓚꓳ ꓠꓬꓲ ꓕꓱ ꓡꓱ ꓮꓸ ꓢꓲ ꓢꓲ ꓠꓲ ꓖꓳ ꓡꓱ ꓣꓱꓽ ꓫꓬ꓿ ꓖꓳ ꓡꓱ ꓥ ꓟꓲ ꓣꓳ ꓢꓳ ꓦꓲ ꓗꓪ ꓠꓽ ꓠꓲ ꓠꓬꓲꓸ ꓠꓬꓲ ꓗꓪ ꓛꓲ ꓘꓶꓻ ꓡꓶꓽ ꓓꓴ ꓟꓽ ꓙꓳ꓿ ꓪꓴ-ꓢ ꓠꓲ ꓬꓲꓻ ꓙ ꓔ ꓙ ꓢꓲ ꓠꓬꓲ ꓡꓯꓼ ꓫꓵ ꓶꓻ ꓓꓰꓽ ꓪꓽ ꓘꓴ ꓙ ꓐꓯ ꓟ ꓟꓲ ꓕꓱ ꓡꓱ ꓪꓴꓸ ꓡꓰ ꓘꓳ ꓠꓲꓹ ꓫꓵˍ ꓥꓳ ꓟꓳ꓿ ꓝꓮꓲ ꓕꓲ ꓘꓶꓽ ꓠꓽ ꓠꓲ ꓣꓳ ꓢꓳ ꓦꓲ ꓖꓳ ꓟ ꓥ ꓟꓲ ꓧꓶꓸ ꓕꓯ ꓠꓽ ꓠꓲ ꓟꓸ ꓒ ꓡꓯꓼ ꓟꓯ ꓬꓳ-ꓫꓴ ꓗꓪ ꓐꓰ ꓪꓴꓸ ꓔꓴ ꓢꓲ ꓠꓬꓲ ꓬꓲ ꓥ ꓟꓬꓽ ꓟꓬꓹ ꓕꓱ ꓡꓱ ꓧꓳꓽ ꓪꓴꓸ ꓟꓴ ꓗꓷꓳ꓿ ꓬꓲ ꓥ ꓟꓲ ꓞꓲꓼ ꓪꓴꓽ ꓡ ꓟ ꓑꓶꓸ ꓓꓴ ꓠꓬꓲ ꓠꓽ ꓡꓰˍ ꓟ ꓟꓶ ꓫꓵ ꓡꓰꓳ꓿ ꓖꓳ ꓗꓪ ꓐꓰ ꓟꓸ ꓒ ꓕꓲ ꓪꓽ ꓥ ꓟꓲ ꓙꓳꓽ ꓙꓵꓽ ꓕꓱ ꓡꓱ ꓬꓰ ꓗꓷꓳ꓿ ꓝꓮꓲ ꓬꓲ ꓥ ꓟꓲ COVID-19 ꓟ ꓗꓪ ꓧꓪꓽ ꓖꓳ ꓓꓱ ꓡꓳꓹ ꓬꓳ꓿ ꓝꓮꓲ ꓬꓲ ꓡꓳꓹ ꓬꓰ ꓗꓸ ꓠꓬ ꓟꓸ ꓒ ꓥꓪꓸ ꓓ ꓪꓴꓽ ꓥ ꓟꓲ ꓙꓳꓽ ꓙꓵꓽ ꓕꓱ ꓡꓱ ꓬꓰ ꓗꓷꓳ꓿ ꓣꓳ ꓢꓷꓸ ꓟ ꓐꓰ ꓕꓱ ꓡꓱ ꓟꓸ ꓒ ꓙꓳꓽ ꓙꓵꓽ ꓟꓸ ꓒ ꓥꓪꓸ ꓓ ꓪꓴꓽ ꓥ ꓟꓲ ꓗꓳꓸ ꓡꓳꓸ ꓡ ꓟ ꓕꓲ ꓘꓳꓼ ꓗꓪ ꓧꓪꓽ ꓖꓳ ꓓꓱ ꓕꓱ ꓡꓱ ꓡꓳꓹ ꓬꓳ꓿ ꓖꓳ ꓕꓯ ꓬꓲ ꓧꓪꓽ ꓖꓳ ꓓꓱ ꓡꓳꓹ ꓬꓰ ꓗꓸ ꓐꓳ ꓙꓳ ꓠꓽ ꓠꓲ ꓚꓲ ꓛꓬ ꓔꓯ ꓥ ꓟꓲ ꓕꓱ ꓡꓱ ꓢꓳ ꓦꓲ ꓖꓳ ꓟ ꓔꓯ ꓙꓳꓽ ꓙꓵꓽ ꓬꓰ ꓠꓹ ꓟ ꓐꓱ ꓶ ꓕꓱ ꓡꓱ ꓢꓲ ꓚꓰꓸ ꓖꓶ ꓡ ꓢꓲ ꓠꓬꓲ ꓕꓱ ꓡꓱ ꓪꓴ-ꓢ ꓟꓲꓽ ꓗꓪ ꓐ ꓡ ꓟꓬ ꓛꓲ ꓕꓱ ꓡꓱ ꓧꓳꓽ ꓣꓱꓽ ꓔꓬ ꓥꓳ꓿ ꓖꓳ ꓕꓯ ꓮꓽ ꓡ 32 ꓘꓳꓼ ꓛꓲ ꓙꓳ ꓡꓰˍ ꓐꓷˍ꓿ ꓣꓳ ꓢꓳ ꓦꓲ ꓖꓳ ꓟ ꓪꓴꓸ ꓔꓴˍ ꓟ 1993 ꓘꓳꓼ ꓙꓳ ꓪꓴꓸ ꓔꓴˍ ꓐꓷˍ꓿ ꓥꓪ ꓠꓴꓽ ꓠꓽ ꓠꓲ 1995 ꓘꓳꓼ ꓕꓽ ꓪꓴ-ꓢ ꓐꓯ ꓘꓶ ꓢꓳ ꓪꓴꓸ ꓔꓴ ꓟꓶ ꓡꓰꓳ꓿ ꓧꓪ ꓕꓯ ꓮ ꓟꓶ ꓠꓽ ꓠꓲ 30 ꓘꓳꓼ ꓗ ꓢ ꓙ ꓡ ꓖꓶ ꓠꓲ ꓮꓽ ꓘꓶꓸ ꓣꓱꓽ ꓛꓳ ꓫꓵꓽ ꓟꓳ ꓮꓽ ꓘꓶꓸ ꓙꓳˍ ꓣꓳ ꓢꓳ ꓦꓲ ꓗꓪ ꓟꓸ ꓟꓲ ꓢꓳ ꓦꓲ ꓗꓪ ꓬꓲ ꓓꓽ ꓟ ꓟꓶ ꓥꓪ ꓡꓳꓸ ꓟꓳꓻ ꓔꓬ ꓟ ꓠꓽ ꓠꓲ ꓟꓳꓻ ꓓꓳ ꓕꓲ ꓟ ꓮꓽ ꓘꓶꓸ ꓣꓱꓽ ꓬꓯꓼ ꓔꓬ ꓥꓪ ꓠꓴꓽ ꓖꓶ ꓠꓲ ꓢꓳ ꓒ ꓢꓳ ꓟ ꓐꓴ ꓔꓯ ꓖꓲ ꓖꓲ ꓡ ꓡ ꓬꓰˍ ꓟ ꓗꓪ ꓶꓼ ꓓꓳ ꓫꓵꓹ ꓓꓳ ꓙꓰˍ ꓟ ꓗꓪ ꓥ ꓠꓬ ꓕꓲ ꓠꓬꓲ ꓕꓲ ꓠꓬꓲ ꓳ ꓒꓬꓽ ꓪꓴ ꓬꓰˍ ꓟ ꓗꓪ ꓥ ꓠꓬ ꓕꓱ ꓡꓱ ꓫꓵꓽ ꓠꓻ ꓓꓴ ꓒꓬꓽ ꓓꓴ ꓔꓳꓹ ꓜꓳꓽˍ ꓕꓯ ꓠꓲꓹ ꓫꓸ ꓟꓬ ꓫꓸ ꓓꓴ ꓔꓳꓹ ꓜꓳꓽˍ ꓕꓱ ꓡꓱ ꓧꓪꓽ ꓗꓳ ꓓꓱ ꓡꓳꓹ ꓬꓰ ꓢꓲ ꓠꓲ ꓣꓳ ꓥ ꓟꓲ ꓔ ꓙ ꓙꓰˍ ꓕꓯ ꓙꓲ ꓙꓲ ꓡ ꓬꓰˍ ꓟ ꓗꓪ ꓮꓸ ꓫꓵ ꓔꓲ ꓫꓵ ꓡꓰ ꓢꓴ ꓔꓯ ꓥꓪ ꓡ ꓔ ꓢꓴ ꓔꓯ ꓥꓪ ꓡ ꓔ ꓕꓯ ꓠꓬꓲ ꓟꓶꓽ ꓖꓴ ꓡ ꓔ ꓟ ꓗꓪ ꓡꓲ ꓥꓪꓽ ꓟꓶꓽ ꓒꓴ ꓟ ꓔꓳ ꓔꓳ ꓡꓰ ꓖꓴ ꓬꓰ꓿ ꓖꓳ ꓟ ꓑꓶꓸ ꓓꓴ ꓠꓲ ꓥꓪ ꓠꓴꓽ ꓥ ꓟꓲ ꓖꓪ ꓙꓱ ꓖꓪ ꓟꓴ ꓡꓯꓽ ꓘꓳ ꓢꓲ ꓠꓬꓲ ꓕꓱ ꓡꓱ ꓕꓲ ꓘꓳꓼ ꓡꓰ ꓕꓲ ꓘꓳꓼ ꓟ ꓫꓵꓽ ꓦ ꓟ ꓠꓬꓲ ꓠꓽ ꓕꓲ ꓠꓽ ꓟ ꓢꓲ ꓒꓽ ꓦꓬꓼ ꓠꓬꓲ ꓟ ꓔꓯ ꓠꓽ ꓠꓲ ꓣꓳ ꓟꓸ ꓟꓲ ꓢꓳ ꓦꓲ ABI ꓦꓬꓼ ꓠꓬꓲ ABI ꓓꓰ ꓐꓰ ꓞꓳ ꓢꓲ ꓠꓲ ꓧꓶꓸ ꓕꓯ ꓡꓰ ꓞꓳ ꓟꓳꓽ ꓐꓴ ꓡꓰ ꓖꓳ ꓡꓱ ꓔ ꓟ ꓦ ꓢꓲ ꓠꓲ ꓖꓳ ꓕꓲ ꓠꓬꓲ ꓗꓪ ꓠꓽ ꓠꓲ ꓥꓪ ꓠꓴꓽ ꓟꓸ ꓢꓴ ꓥ ꓟꓲ ꓢꓳ ꓒ ꓢꓳ ꓟ ꓐꓴ ꓥ ꓟꓲ ꓬꓰ-ꓖꓳ ꓡꓳ ꓒꓱ ꓗꓪ ꓙꓳˍ ꓟ ꓣꓳ ꓙꓲ-ꓢꓴ ꓘꓴ ꓜꓲ ꓞꓳ ꓕꓲ ꓟ ꓡꓰ ꓕꓲ ꓟ ꓗꓪ ꓙꓲ ꓢꓲ ꓠꓬꓲ ꓘꓴ ꓜꓲ ꓞꓳ ꓐꓰ ꓙꓻ ꓡꓯꓽ ꓘꓳ ꓕꓱ ꓡꓱ ꓬꓰ꓿ ꓬꓲ ꓪꓽ ꓠꓲ ꓟꓸ ꓟꓲ ꓚ ꓙꓲ ꓖꓴ ꓡ ꓐꓯ ꓟꓸ ꓟꓲ ꓚ꓾ ꓟꓴꓽ ꓖꓪ ꓧꓳꓽ ꓙꓲ ꓖꓴ ꓡ ꓐꓯ ꓟꓴꓽ ꓖꓪ ꓧꓳꓽ꓿ ꓮ ꓪꓴꓸ ꓡꓰ ꓬꓰ ꓫꓵ ꓕꓲ ꓘꓳꓼ ꓟ ꓗꓪ ꓔꓳ ꓕꓲ ꓧꓪꓸ ꓓꓰ ꓬꓰ ꓪ꓿ ꓬꓲ ꓙꓲ ꓕꓲ ꓙꓵꓻ ꓓꓰ ꓟꓶˍ꓿ ꓪ ꓔꓯ ꓖꓳ ꓕꓲ ꓠꓽ ꓗꓪ ꓘꓳ ꓟꓶˍ ꓟ ꓔꓲ ꓒꓴ ꓠꓽ ꓠꓲ ꓣꓳ ꓬꓲ ꓟꓸ ꓟꓲ ꓢꓴ ꓦꓲ ꓗꓪ ꓔꓲ ꓖꓶ ꓡ ꓕꓱ ꓡꓱ ꓬꓰˍ ꓡꓯ ꓥꓳ꓿ ꓪ ꓔꓯ ꓠꓽ ꓠꓲ ꓞꓲ ꓠꓲꓹ ꓠꓽ ꓠꓲ ꓥꓪ ꓠꓴꓽ ꓮ ꓡꓲ ꓖꓪ ꓙꓱ ꓡꓯꓽ ꓘꓳ ꓗꓷ ꓪ ꓐꓯ ꓕꓯ ꓠꓽ ꓠꓲ ꓬꓰ-ꓖꓴ ꓗꓪ ꓟ ꓣꓳ ꓙꓲ-ꓢꓴ ꓘꓴ ꓜꓲ ꓞꓳ ꓮ ꓓꓲ ꓟꓽ ꓥ ꓥ꓿ ꓣꓳ ꓟꓸ ꓟꓲ ꓢꓴ ꓦꓲ ꓗꓪ ꓣꓳ ꓢꓳ ꓓꓳ ꓡꓰ ꓢꓴ ꓟꓸ ꓢꓴ ꓮꓽ ꓟꓬꓹ ꓙꓳˍ ꓕꓲ ꓡꓴꓽ ꓟꓲ ꓟꓴ ꓕꓲ ꓟꓴ ꓡꓱꓸꓼ ꓗꓪ ꓡꓴꓽ ꓟꓲ ꓟꓴ ꓕꓲ ꓟ ꓗꓪ ꓣꓳ ꓶꓼ ꓥꓳ ꓫꓱꓹ ꓥꓳ ꓜꓲ 34 ꓜꓴ ꓙꓳ ꓣꓳ ꓪ ꓟꓶ ꓠꓽ ꓠꓲ ꓪ ꓔꓯ 34 ꓜꓴ ꓟ ꓗꓪ ꓥꓪ ꓠꓴꓽ ꓮꓽ ꓙꓵ ꓢꓴ ꓪꓽ ꓢꓲ ꓠꓲ ꓕꓶꓽ ꓟ ꓖꓶ ꓐꓳ ꓛꓱ ꓦ ꓫꓵꓽ ꓦ ꓟ ꓠꓬꓲꓽ ꓠꓽ ꓕꓲ ꓠꓽ ꓟ ꓢꓲ ꓒꓯꓼ ꓠꓬꓲ ꓗꓪ ꓠꓽ ꓠꓲ ꓣꓳ ꓬꓲ ꓟꓬ ꓟꓸ ꓟꓲ ꓢꓴ ꓦꓲ ꓐꓱ ꓶ ꓪꓽ ꓘꓴ ꓙ ꓝꓮꓲ ꓔꓲ ꓒꓴ ꓥ ꓟꓲ ꓘꓳ ꓙ ꓢꓲ ꓠꓬꓲ ꓢꓴ ꓦꓲ ꓐꓱ ꓶ ꓔꓲ ꓖꓶ ꓡꓯ ꓐꓯ ꓢꓲ ꓠꓬꓲ ꓖꓳ ꓡꓱ ꓥ ꓟꓲ ꓬꓲꓼ ꓔ ꓥ ꓟꓳ꓿ ꓖꓳ ꓡꓱ ꓥ ꓟꓲ ꓬꓲ ꓔꓶ ꓙꓱꓽ ꓟ ꓠꓽ ꓠꓬ ꓢꓴ ꓟꓳꓻ ꓓꓳ ꓕꓲ ꓦꓲ ꓤ ꓪꓴꓻ ꓪ ꓡꓰ ꓠꓹ ꓟ ꓐꓱ ꓶ ꓕꓱ ꓡꓱ ꓟꓳꓸ ꓙ ꓢꓲ ꓠꓬꓲ ꓕꓱ ꓡꓱ ꓢꓯꓼ ꓕꓴ ꓔꓬ ꓥ ꓪꓽ ꓘꓴ ꓢꓲ ꓠꓬꓲ ꓟ ꓥ꓿ ꓖꓳ ꓡꓱ ꓥ ꓟꓲ ꓣꓳ ꓟꓴꓽ ꓗꓪ ꓠꓽ ꓠꓬ ꓮ ꓟꓶ ꓠꓯ ꓮꓽ ꓘꓶꓸ ꓫꓸ ꓓꓴ ꓟꓶꓽ ꓓꓴ ꓕꓱ ꓡꓱ ꓔꓳꓹ ꓜꓳꓽ ꓔꓬ ꓟ ꓣꓳ ꓮꓽ ꓙꓵ ꓢꓴ ꓕꓱ ꓡꓱ ꓢꓷꓸˍ ꓟ ꓥꓳ ꓟꓳ꓿ ꓮ ꓡꓲ ꓥ ꓟꓲ ꓕꓱ ꓡꓱ ꓫꓵꓽ ꓟꓳꓻ ꓓꓳ ꓕꓲ ꓦꓲ ꓪꓴꓻ ꓪ ꓡꓰ ꓠꓹ ꓟ ꓠꓬ ꓟꓽ ꓢ꓿ ꓖꓳ ꓟ ꓑꓶꓸ ꓓꓴ ꓠꓬꓲ ꓕꓱ ꓡꓱ ꓐꓶꓽ ꓟꓴꓽ ꓗꓪ ꓮ ꓟꓶ ꓣꓳ ꓛꓲ ꓟꓽ ꓗꓪ ꓙꓳˍ ꓟ ꓣꓳ ꓘꓴ ꓜꓲ ꓞꓳ ꓐꓴ ꓕꓲ ꓟ ꓡꓰ ꓕꓲ ꓟ ꓔꓯ ꓥ ꓟꓲ ꓥ ꓠꓬꓲ ꓞꓳ ꓣꓴ ꓔꓶ ꓔꓶ ꓗꓪ ꓥ ꓟꓲ ꓕꓱ ꓡꓱ ꓧꓪ ꓓꓰꓽ ꓔ ꓟ ꓥ ꓟꓲ ꓪꓽ ꓘꓴ ꓙ ꓡ ꓠꓹ ꓟ ꓐꓱ ꓶ ꓔꓲ ꓒꓴ ꓔꓲ ꓢꓲ ꓠꓬꓲ ꓪꓴ-ꓢ ꓟꓲꓽ ꓗꓪ ꓔ ꓙ ꓡ ꓠꓹ ꓟ ꓐꓱ ꓶ ꓥ ꓟꓲ ꓕꓱ ꓡꓱ ꓓꓰꓽ ꓔ ꓟ ꓥ ꓟꓲ ꓙꓳˍ ꓥ ꓟꓳ꓿ ꓖꓳ ꓟ ꓬꓲ ꓝꓲꓸ ꓬꓲ ꓦꓬꓼ ꓠꓬꓲ ꓛꓲ ꓡ ꓕꓯ ꓣꓳ ꓮꓽ ꓙꓵ ꓢꓴ ꓥ ꓟꓲ ꓕꓲ ꓣꓳ ꓗꓳ ꓪꓴꓸ ꓔ ꓐꓳ ꓢꓷꓸ ꓡꓯꓽ ꓘꓳ ꓢꓲ ꓠꓬꓲ ꓪꓽ ꓟꓲ ꓘꓴ ꓙ ꓖꓳ ꓟ ꓔꓯ ꓟꓳꓸ ꓣꓳ ꓔꓲ ꓒꓴ ꓥ ꓟꓲ ꓕꓱ ꓡꓱ ꓔꓲ ꓖꓶ ꓙ ꓡꓯ ꓐꓯˍ ꓟꓲ ꓕꓱ ꓡꓱ ꓓꓰꓽ ꓠꓲꓹ ꓫꓵˍ ꓥꓳ ꓟꓳ꓿ ꓝꓮꓲ ꓣꓳ ꓛꓲ ꓟꓽ ꓗꓪ ꓓꓽ ꓖꓶ ꓟꓽ ꓞꓲ ꓕꓲ ꓟꓵꓽ ꓡꓱꓸꓼ ꓗꓪ ꓟ ꓣꓳ ꓟꓸ ꓟꓲ ꓢꓴ ꓦꓲ ꓗꓪ ꓐꓰ ꓢꓳ ꓓꓳ ꓡꓰ ꓢꓴ ꓟ-ꓡꓯ-ꓫꓬ ꓛꓲ ꓢꓴ USA ꓗꓪ ꓛꓲ ꓢꓴ ꓮꓽ ꓙꓵ ꓢꓴ ꓔꓯ ꓥ ꓟꓲ ꓖꓳ ꓡꓱ ꓓꓰꓽ ꓔ ꓥ꓿ ꓪ ꓕꓽ ꓠꓲ ꓬꓲ ꓐꓲ ꓗꓪ ꓚꓳ ꓣꓳ ꓟꓸ ꓟꓲ ꓢꓴ ꓦꓲ ꓗꓪ ꓚꓳ ꓢꓳ ꓓꓳ ꓡꓰ ꓢꓴ ꓠꓽ ꓠꓲ ꓢꓶ ꓓ ꓕꓲ ꓘꓳꓼ ꓕꓲ ꓧꓪꓹ ꓕꓲ ꓘꓳꓼ ꓕꓲ ꓧꓪꓹ ꓬꓲ ꓐꓲ ꓓꓯꓹ ꓖꓳ ꓟ ꓙꓳˍ ꓟ ꓑꓶꓸ ꓓꓴ ꓠꓬꓲ ꓮ ꓟꓶ ꓐꓶꓽ ꓟꓴꓽ ꓗꓪ ꓧꓪꓽ ꓒꓴ ꓟꓴꓽ ꓗꓪ ꓛꓲ ꓬꓰ ꓢꓴ ꓥ ꓟꓲ ꓢꓶ ꓓ ꓬꓲ ꓐꓲ ꓓꓯꓹ ꓐꓯ ꓓꓽ ꓮ ꓡꓲ ꓬꓰ ꓐꓯ ꓠꓴ ꓬꓲ ꓪꓽ ꓢꓶ ꓓ ꓮ ꓕꓯ ꓮ ꓟꓶ ꓬꓲ ꓪꓽ ꓔꓯ ꓥ ꓟꓬꓽ ꓮꓽ ꓙꓵ ꓕꓱ ꓡꓱ ꓟꓸ ꓦ ꓢꓲ ꓠꓬꓲ ꓐꓯ ꓟꓸ ꓖꓶ ꓦ ꓢꓲ ꓠꓬꓲ ꓬꓲ ꓪꓽ ꓖꓶ ꓖꓪ ꓙꓱ ꓡꓯꓽ ꓘꓳˍ ꓟꓽ-ꓡꓯ-ꓫꓬ ꓛꓲ ꓢꓴ ꓥ ꓠꓬ ꓗꓪ ꓳ-ꓢꓲ ꓗꓪ ꓛꓲ ꓢꓴ ꓣꓳ ꓐꓰ ꓙꓻ ꓡꓯꓽ ꓘꓳ ꓔꓬ ꓢꓴ ꓮꓽ ꓙꓵ ꓠꓽ ꓥꓪ ꓚꓲ ꓚ ꓗꓴ ꓠꓬꓲ ꓕꓯ 837 ꓣꓳ ꓙꓵꓽ ꓪꓴꓸ ꓛꓳꓽ ꓘꓳꓹ ꓟꓶ ꓢꓴ ꓟ ꓗꓳ ꓡꓳ ꓡ ꓟ 100 ꓟ 31 ꓠꓬꓲ ꓗꓪ ꓛꓲ ꓠꓯ ꓟꓳ 29 ꓧꓪꓹ ꓔꓯ ꓧꓪꓹ ꓟ ꓙꓵꓽ ꓪꓴꓸ ꓛꓳꓽ ꓘꓳꓹ ꓑꓯꓽ ꓗꓪ ꓛꓲ ꓗꓪ ꓟꓸ ꓔꓯ ꓟ ꓔꓯ ꓛꓳꓽ ꓠꓬꓲ ꓔꓯ 837 ꓣꓳ ꓪꓴꓸ ꓠꓬꓲ ꓢꓳ ꓓꓳ ꓡꓰ ꓐꓴ ꓟꓳ ꓗꓪ ꓔꓯ ꓮꓽ ꓙꓵ ꓢꓴ ꓔꓯ ꓠꓽ ꓠꓲ ꓟꓽ ꓙ ꓡꓯꓽ ꓘꓳ ꓟꓶˍ ꓟꓲ ꓙ ꓡꓯꓽ ꓘꓳ ꓟꓶˍ ꓢꓴ ꓔꓯ ꓬꓲ ꓖꓳ ꓡꓱ ꓙ ꓡꓯꓽ ꓘꓳ ꓢꓲ ꓠꓬꓲ ꓪꓽ ꓘꓴ ꓙ ꓠꓹ ꓟ ꓐꓱ ꓶ ꓥ ꓠꓬ ꓟꓳꓻ ꓓꓳ ꓕꓲ ꓟ ꓕꓲ ꓦꓲ ꓪ ꓡꓰ ꓠꓹ ꓟ ꓐꓱ ꓶ ꓥꓪ ꓠꓴꓽ ꓥ ꓟꓲ ꓟꓸ ꓢꓴ ꓮꓽ ꓙꓵ ꓢꓴ ꓖꓳ ꓗꓪ ꓙꓳꓽ ꓗꓪ ꓗꓪꓽ ꓫꓵꓽ ꓢꓴ ꓗꓳ ꓟꓶ ꓓꓰ ꓜꓴ ꓮꓽ ꓙꓵ ꓥ ꓟꓲ ꓖꓪ ꓙꓰ ꓧꓳꓹ ꓡꓰ ꓢꓲ ꓠꓬꓲ ꓥꓪ ꓠꓴꓽ ꓥ ꓟꓲ ꓖꓳ ꓡꓱ ꓢꓯꓼ ꓕꓴ ꓔꓬ ꓥꓳ꓾ ꓪꓽ ꓘꓴ ꓔꓬ ꓥꓳ꓿ ꓟꓳ ꓖꓳ ꓡꓱ ꓠꓬꓲ ꓣꓳ ꓮꓽ ꓙꓵ ꓢꓴ ꓥ ꓟꓲ ꓖꓳ ꓟ ꓔꓯ ꓥ ꓟꓲ ꓮꓸ ꓓꓽ ꓟ ꓕꓱ ꓡꓱ ꓪꓽ ꓘꓴ ꓙ ꓡꓯ ꓐꓯ ꓠꓴ ꓟ ꓐꓯ ꓠꓲꓹ ꓫꓵˍ ꓥꓳ꓿ ꓟꓳ ꓖꓳ ꓕꓯ 700 ꓟ ꓬꓲ ꓪꓴꓸ ꓠꓬꓲ ꓠꓽ ꓟ ꓕꓲ ꓠꓽ ꓥ ꓟ ꓑꓶꓸ ꓓꓴ ꓠꓬꓲ ꓮꓽ ꓧꓪꓹ ꓟꓶˍ ꓟ ꓒꓴ ꓟ ꓖꓳ ꓟ ꓔꓯ ꓛꓳꓽ ꓢꓲ ꓠꓬꓲ ꓮ ꓡꓲ ꓕꓲ ꓙꓶꓻ ꓟ ꓟꓶˍ ꓠꓬ ꓖꓳ ꓕꓲ ꓙꓶꓻ ꓟ ꓪꓴꓽˍ ꓥꓳ ꓟꓳ꓿ ꓬꓲ ꓫꓵꓼ ꓠꓽ ꓠꓲ ꓪꓴꓻ ꓟꓽ ꓘꓴ ꓟꓳ꓿ ꓮꓽ ꓟꓯꓹ ꓐꓯˍ ꓟ ꓑꓶꓸ ꓓꓴ ꓠꓬꓲ ꓣꓱꓽ ꓔꓲꓹ ꓫꓵꓽ ꓮ ꓡꓲ ꓪꓴꓻ ꓠꓹ ꓟ ꓐꓱ ꓶ ꓕꓱ ꓡꓱ ꓟꓳꓸ ꓙ ꓔꓬ ꓥ ꓪꓽ ꓘꓴ ꓙ ꓐꓯ ꓓꓴ ꓟ ꓟꓲ ꓕꓱ ꓡꓱ ꓢꓷꓸ ꓖꓶ ꓡꓯꓽ ꓘꓳˍ ꓥꓳ ꓟꓳ꓿ ꓮ ꓟꓶ ꓣꓳ ꓪꓴ-ꓢ ꓐꓯ ꓘꓶ ꓔꓯ ꓟꓳꓸ ꓣꓳ ꓢꓳ ꓙꓰ ꓓꓴ ꓬꓰ ꓡꓯ ꓟꓳ꓿ ꓕꓱ ꓕꓲ ꓙꓵꓹ ꓗꓪ ꓝꓮꓲ ꓕꓲ ꓘꓶꓽ ꓠꓶꓽ ꓝꓸ ꓧꓪ ꓝꓸ ꓠꓲꓹ ꓫꓵˍ ꓟ ꓠꓽ ꓠꓲ ꓮꓽ ꓢꓳ ꓗꓪ ꓗꓷ ꓬꓰ ꓟ ꓬꓲ ꓚꓲ ꓛꓬ ꓥ ꓟꓲ ꓣꓳ ꓬꓲ ꓐꓲ ꓪ ꓐꓰ ꓡꓲ ꓘꓳꓼ ꓢꓳ ꓓꓳ ꓦꓴ ꓫꓵꓽ ꓥꓳ꓿ ꓗꓳ ꓡꓳ ꓡ ꓟ 100 ꓟ 31 ꓠꓬꓲ ꓗꓪ ꓢꓲ ꓠꓬꓲ ꓙꓵꓽ ꓪꓴꓸ ꓛꓳꓽ ꓘꓳꓹ ꓓꓳ ꓡꓰˍ ꓟꓳ꓿ ꓮ ꓕꓯ ꓬꓲ ꓚꓲ ꓛꓬ ꓥ ꓟꓲ ꓪꓴ-ꓢ ꓟꓲꓽ ꓗꓪ ꓣꓳ ꓬꓲ ꓐꓲ ꓗꓪ ꓔꓲ ꓢꓯꓼ ꓕꓴ ꓠꓲꓹ ꓫꓵˍ ꓥ ꓐꓰ ꓕꓱ ꓡꓱ ꓐꓯˍ ꓟ ꓑꓶꓸ ꓓꓴ ꓥꓪ ꓠꓴꓽ ꓮꓽ ꓙꓵ ꓢꓴ ꓥ ꓟꓲ ꓖꓪ ꓙꓱ ꓧꓳꓹ ꓡꓰ ꓢꓲ ꓠꓬꓲ ꓮ ꓟꓶ 601 ꓠꓬꓲ ꓗꓪ ꓚꓴꓸ ꓠꓽ ꓠꓲ ꓬꓲ ꓥ ꓟꓲ ꓟꓸ ꓢꓴ ꓕꓲ ꓣꓳ ꓔꓲ ꓣꓳ ꓬꓲ ꓐꓲ ꓗꓪ ꓕꓱ ꓡꓱ ꓥꓳ ꓐꓯ ꓓꓴ ꓟ ꓥꓳ꓿ ꓪ ꓕꓯ ꓥꓪ ꓠꓴꓽ ꓠꓬꓲꓽ ꓫꓵꓸ ꓔꓯ ꓪꓴ-ꓢ ꓡꓰ ꓖꓶ ꓔ ꓟ ꓠꓽ ꓠꓲ ꓮꓸ ꓟꓲꓽ ꓠꓬꓲꓽ ꓫꓵꓸ ꓠꓬꓲˍ ꓕꓲ ꓫꓵꓸ ꓠꓽ ꓠꓲ ꓮꓸ ꓠ ꓥ ꓪ꓾ ꓮꓸ ꓠꓬꓲ ꓠꓽ ꓠꓲ ꓟꓲ ꓟꓲ ꓓꓴ ꓗꓪ ꓟꓽ ꓡ ꓟ ꓠꓽ ꓠꓲ ꓬꓲ ꓠꓽ ꓠꓲ ꓕꓱ ꓡꓱ ꓔ ꓞꓲ ꓟ ꓔꓯ ꓢꓳꓸ ꓟꓽ ꓪ ꓡꓰ꓿ ꓔ ꓞꓲ ꓟ ꓔꓯ ꓮ ꓑ ꓕꓲ ꓟ ꓢꓪꓸ ꓔꓯ ꓠꓻ ꓫꓵꓽ ꓠꓬ ꓑꓶꓸ ꓓꓴ ꓑꓲꓸ ꓩꓴ ꓡ ꓔꓯ ꓗꓸ ꓠꓯꓸ ꓕꓲ ꓘꓳꓼ ꓠꓲ ꓢꓳ ꓓꓴ ꓙꓱꓽ ꓓꓴ ꓕꓲ ꓗ ꓕꓽ ꓢꓳ ꓟꓽ ꓪ ꓢꓲ ꓠꓬ ꓟꓶ ꓠꓽ ꓠꓲ ꓬꓲ ꓠꓯꓼ ꓧꓪꓽ ꓒꓴ ꓟꓴꓽ ꓗꓪ ꓪꓴ-ꓢ ꓠꓲ ꓬꓲꓻ ꓙ ꓠꓲ ꓬꓲ ꓚꓱꓹ ꓕꓱ ꓡꓱ ꓟꓶ ꓡꓰ ꓢꓲ ꓠꓬꓲ ꓕꓱ ꓡꓱ ꓟꓲ ꓠꓲ ꓢꓷꓸ ꓠꓲ ꓔꓯ ꓕꓲ ꓢꓯꓼ ꓕꓴ ꓔꓬ ꓥ ꓐꓯ ꓓꓴ ꓟ ꓟꓳꓼ ꓕꓲ ꓘꓶꓻ ꓤ ꓟꓲ ꓕꓱ ꓡꓱ ꓢꓷꓸ ꓠꓲ ꓢꓷꓸ ꓢꓲ ꓠꓲ ꓫꓵˍ ꓥꓳ꓿ ꓟꓳꓼ ꓥꓳ ꓡꓰ ꓠꓬꓲ ꓥꓪ ꓠꓴꓽ ꓠꓬꓲꓽ ꓫꓵꓸ ꓔꓯ ꓖꓶ ꓔ ꓟ ꓠꓬ ꓮꓸ ꓟꓲꓽ ꓠꓬꓲꓽ ꓫꓵꓸ ꓮꓸ ꓠ ꓮꓸ ꓠꓬꓲ ꓪꓴ-ꓢ ꓡꓰ ꓕꓱ ꓡꓱ ꓖꓶ ꓔ ꓥ꓿ ꓟꓳꓼ ꓥꓪ ꓠꓴꓽ ꓠꓽ ꓠꓲ ꓬꓲ ꓐꓲ ꓮ ꓙꓳ ꓦꓲ ꓮ ꓙꓳ ꓦꓲ ꓘꓴꓽ ꓓꓰ ꓙꓳ ꓦꓲ ꓪꓰ ꓟ ꓘꓴꓽ ꓓꓰ ꓠꓬꓲ ꓥ꓿ ꓗꓪ ꓟꓸ ꓢꓴ ꓐꓴ ꓔꓬ ꓠꓹ ꓟ ꓦꓲ ꓗꓸ ꓡꓯꓼ ꓕꓲ ꓟ ꓫꓬꓼ ꓢꓲ ꓠꓲ ꓗꓪ ꓬꓲ ꓗꓪ ꓡꓲ ꓗꓪ ꓡꓲ ꓦꓲ ꓫꓬꓼ ꓢꓲ ꓠꓲ ꓪꓴꓸ ꓡꓰ ꓠꓬꓲ ꓫꓵꓽ ꓥ꓿ ꓟꓳ ꓚꓲ ꓛꓬ ꓦꓲ ꓠꓽ ꓠꓲ ꓟꓽ ꓙꓳ ꓐꓯ ꓠꓴ ꓟ ꓠꓯ ꓟꓳ ꓖꓳ ꓡꓱ ꓥ ꓟꓲ ꓢꓴ ꓦꓲ ꓗꓪ ꓛꓲ ꓡ ꓠꓬ ꓥꓪ ꓠꓴꓽ ꓔꓬ ꓟ ꓬꓲ ꓗꓪ ꓦꓲ ꓗꓪ ꓥ ꓟꓲ ꓕꓱ ꓡꓱ ꓗꓹ ꓗꓹ ꓡꓯ꓿ ꓟꓳ ꓟꓳ ꓐꓲ ꓗꓪ ꓬꓰ ꓗꓪ ꓛꓲ ꓡ ꓠꓬ ꓟꓳ ꓐꓲ ꓗꓪ ꓖꓶ ꓣꓳ ꓢꓴ ꓦꓲ ꓗꓪ ꓖꓶ ꓠꓲ ꓗꓹ ꓗꓹ ꓡꓯ꓿ ꓗꓸ ꓠꓯ ꓫꓵꓽ ꓘꓽ ꓙꓲ ꓡ ꓕꓽ ꓠꓯ ꓟꓳ ꓮ ꓟꓶ ꓠꓽ ꓗꓳ ꓐꓳ ꓔ ꓐꓳ ꓙꓲ ꓙꓲ ꓡ ꓡ ꓬꓰ ꓟ ꓟꓬꓽ ꓗꓶꓸ ꓬꓲꓼ ꓫꓸ ꓟ ꓦꓬꓼ ꓠꓬꓲ ꓮ ꓕꓱ ꓡꓱ ꓥꓳ꓿ ꓟꓳ ꓕꓲ ꓟꓶꓼ ꓘꓶꓽ ꓔ ꓡꓰ ꓔ ꓠꓬꓲ ꓟꓶꓼ ꓘꓶꓽ ꓔ ꓡꓰ ꓔ ꓮꓸ ꓢꓲ ꓬꓲ ꓟ ꓟꓽ ꓔꓯ ꓬꓲ ꓟꓽ ꓙꓲ ꓫꓵꓽ ꓥꓪ ꓠꓴꓽ ꓖꓽ ꓙꓰ ꓗꓪ ꓟꓳ ꓔ ꓮꓸ ꓢꓲ ꓬꓲ ꓟ ꓔꓯ ꓬꓰ ꓐꓯ ꓖꓶ ꓠꓲ ꓥꓪ ꓠꓴꓽ ꓚ ꓣꓱꓽ ꓙ ꓛꓲ ꓡꓳ ꓟ ꓐꓯ ꓪ ꓡꓰ ꓔꓲ ꓡꓰ ꓔ ꓫꓸ ꓡ ꓟꓶ ꓫꓸ ꓡ ꓮꓽ ꓘꓶꓸ ꓕꓱ ꓡꓱ ꓫꓸ ꓘꓶꓸ ꓓꓳ ꓠꓽ ꓠꓲ ꓙꓳ ꓐꓯ ꓖꓴ ꓟꓽ ꓓꓳ ꓟꓳ ꓖꓳ ꓡꓱ ꓠꓬ ꓠꓲ ꓮꓽ ꓘꓶꓸ ꓳ ꓟ ꓔꓯ ꓟꓳꓸ ꓪꓽ ꓘꓴ ꓙ ꓡꓯ ꓐꓯ ꓓꓴ ꓟ ꓥꓳ꓿ ꓣꓳ ꓪꓴ-ꓢ ꓐꓯ ꓘꓶ ꓔꓯ ꓟꓳꓸ ꓓꓳ ꓙꓰ ꓓꓴ ꓬꓰ ꓡꓯ꓿ ꓠꓬꓲꓸ ꓠꓬꓲ ꓟꓶꓼ ꓘꓶꓽ ꓣꓳ ꓕꓲ ꓡꓲ ꓐꓰ ꓟꓳ ꓪꓴ-ꓢ ꓐꓯ ꓘꓶ ꓢꓳ ꓣꓴ ꓠꓹ ꓟ ꓐꓱ ꓶ ꓠꓽ ꓠꓲ ꓘꓶꓽ ꓫꓵꓽ ꓡꓳ ꓕꓶ ꓗꓪ ꓟ ꓬꓲ ꓟꓶꓽ ꓗꓪ ꓟ ꓬꓲ ꓟꓶꓽ ꓕꓲ ꓠꓬꓲꓽ ꓑꓶ ꓗꓪ ꓐꓰ ꓦ ꓗꓷ ꓕꓶ ꓗꓪ ꓐꓰ ꓦ ꓗꓷ ꓕꓶ ꓗꓪ ꓐꓰ ꓣꓳ ꓢꓳ ꓣꓴ ꓓꓴ ꓬꓰ ꓡꓯ꓿ ꓦ ꓗꓷ ꓟꓷꓽ ꓠꓷꓹ ꓝꓸ ꓒ ꓦ ꓗꓷ ꓕꓶ ꓗꓪ ꓐꓰ ꓣꓳ ꓢꓳ ꓓꓴ ꓬꓰ ꓡꓯ꓿ ꓟꓸ ꓟꓲ ꓝꓲꓸ ꓠꓽ ꓠꓲ ꓟꓸ ꓟꓲ ꓝꓲꓸ ꓠꓬ ꓕꓲ ꓕꓱ ꓠꓬꓲꓽ ꓝꓲꓸ ꓔꓯ ꓵ ꓥꓳ꓿ ꓕꓲ ꓕꓱ ꓠꓬꓲꓽ ꓝꓲꓸ ꓔꓯ ꓵ ꓠꓲ ꓟꓯꓼ ꓜꓴ ꓐꓴ ꓬꓲ ꓧꓳꓽ ꓧꓪꓽ ꓡꓰ ꓕꓱ ꓡꓱ ꓐꓯˍ ꓡꓳ꓿ ꓑ ꓫꓬꓼ ꓕꓱ ꓕꓶ ꓠꓬ ꓬꓲ ꓧꓳꓽ ꓧꓪꓽ ꓬꓲ ꓢꓲꓽ ꓫꓬ ꓦꓲ ꓫꓬꓹ ꓜꓶꓻ ꓠꓹ ꓟ ꓬꓲ ꓙꓵꓹ ꓟꓽ ꓛꓲ ꓡ ꓢꓰꓽ ꓐꓯ ꓔꓬ ꓡꓳ ꓐꓯˍ ꓡꓳ꓿ ꓝꓸ ꓢꓲ ꓠꓬꓲ ꓗꓴ ꓝꓲꓸ ꓗꓪ ꓵ ꓠꓲ ꓠꓴ ꓪꓽ ꓠꓬ ꓮꓽ ꓟꓬꓹ ꓟꓶ ꓠꓹ ꓟ ꓥꓳ ꓡꓳꓸ ꓔꓯˍ ꓟꓲ ꓠꓬꓲ ꓠꓹ ꓮꓸ ꓔꓲꓸ ꓤ ꓡꓰ ꓟꓶˍ ꓡꓳ꓿ ꓠꓴ ꓪꓽ ꓦꓲ ꓗꓪ ꓔꓯꓹ ꓛꓲ ꓡ ꓠꓬ ꓥꓪ ꓡꓰ ꓟꓴ ꓩꓴ ꓗꓷꓳ꓿ ꓮꓸ ꓫꓵ ꓑꓶꓸ ꓓꓴ ꓥ ꓡ ꓐꓰ ꓟꓯꓼ ꓜꓲ ꓐꓴ ꓬꓲꓻ ꓧꓳꓽ ꓧꓪꓽ ꓡꓰ ꓐꓯˍ ꓡꓳ꓿ ꓮ ꓡꓲꓳ ꓐꓯ ꓠꓬ ꓥꓪ ꓦꓲ ꓔꓯ ꓠꓬ ꓐꓬ ꓞꓹ ꓝꓲ ꓢꓲ ꓠꓴ ꓪꓽ ꓕꓲ ꓣꓳ ꓡꓰ ꓕꓲ ꓣꓳ ꓠꓬ ꓚꓲꓸ ꓛꓬ ꓦꓲ ꓐꓱ ꓶ ꓟꓲꓽ ꓞꓹ ꓔꓬ ꓡꓳ꓿ ꓠꓬꓲ ꓠꓬꓲ ꓠꓬ ꓓꓰ ꓧꓪ ꓧꓪ ꓪꓴ-ꓢ ꓬꓲ ꓢꓲꓽ ꓫꓬ ꓦꓲ ꓔꓯ ꓫꓬꓹ ꓜꓶꓻ ꓠꓹ ꓟ ꓔꓯ ꓟꓳꓸ ꓢꓯꓼ ꓖꓶ ꓡꓯꓽ ꓘꓳ ꓠꓬꓲꓸ ꓖꓶ ꓡꓯꓽ ꓘꓳ ꓠꓲꓹ ꓫꓵˍ ꓥꓳ ꓟꓳ꓿ ꓖꓳ ꓡꓱ ꓠꓬꓲ ꓢꓲꓽ ꓫꓬ ꓦꓲ ꓕꓱ ꓡꓱ ꓐꓯˍ ꓕꓯ ꓗꓷ ꓫꓵꓼ ꓡꓴ ꓗꓪ ꓟ ꓢꓲꓽ ꓫꓬ ꓦꓲ ꓕꓲ ꓐꓱ ꓙꓳˍ ꓝꓮꓲ ꓠꓬ ꓗꓷ ꓫꓵꓼ ꓗꓪˍ ꓟꓲ ꓢꓲꓽ ꓫꓬ ꓦꓲ ꓖꓴ ꓔꓳꓸ ꓙꓰ ꓕꓲ ꓐꓱ ꓕꓱ ꓡꓱ ꓙꓳˍ ꓟ ꓥꓳ꓿ ꓖꓳ ꓡꓱ ꓠꓬꓲ ꓢꓲꓽ ꓫꓬ ꓦꓲ ꓐꓯˍ ꓟ ꓕꓱ ꓟ ꓠꓽ ꓠꓲꓹ ꓗꓷ ꓫꓵꓼ ꓡꓴ ꓗꓪ ꓐꓯˍ ꓠꓬ ꓬꓲ ꓧꓪꓽ ꓧꓪꓽ ꓪꓴ-ꓢ ꓬꓲ ꓚꓲꓸ ꓛꓬ ꓔꓬ ꓟ ꓟꓴ ꓖꓳ ꓕꓲ ꓔꓳꓸ ꓖꓳ ꓕꓲ ꓟꓴ ꓖꓳ ꓕꓲ ꓘꓴꓸ ꓖꓳ ꓕꓲ ꓦꓲ ꓔꓯ ꓪꓴ-ꓢ ꓬꓲ ꓢꓲꓽ ꓫꓬ ꓦꓲ ꓐꓰ ꓖꓳ ꓡꓱ ꓐꓰ ꓐꓯˍ ꓟ ꓥꓳ꓿ ꓐꓹ ꓐ ꓪꓴ-ꓢ ꓠꓬ ꓟꓶ ꓔꓶꓸ ꓦꓲ ꓗꓪ ꓕꓱ ꓡꓱ ꓔꓬ ꓗꓷ ꓟ ꓥꓳ꓿ ꓗꓸ ꓠꓯꓸ ꓠꓬ ꓪ ꓔꓲ ꓓ-ꓪꓴ ꓡꓰ ꓪꓴ-ꓢ ꓔꓬ ꓠꓹ ꓟ ꓐꓱ ꓶ ꓢꓲꓽ ꓫꓬ ꓦꓲ ꓓꓽ ꓟ ꓕꓱ ꓟ ꓮꓽ ꓘꓶꓸ ꓫꓬꓹ ꓠꓲꓹ ꓫꓵˍ꓿ ꓪꓴ-ꓢ ꓔꓯ ꓫꓬꓹ ꓝꓲ ꓠꓹ ꓟ ꓥ ꓟꓲ ꓬꓲ ꓓꓰꓽ ꓗꓷꓳ꓿ ꓖꓳ ꓡꓱ ꓥ ꓟꓲ ꓬꓲ ꓑꓶꓸ ꓓꓽ ꓟ ꓮꓽ ꓟꓬꓹ ꓫꓵꓽ ꓗꓪ ꓐꓰ ꓐꓹ ꓐ ꓪꓴ-ꓢ ꓡꓰ ꓓ-ꓪꓴ ꓔꓯ ꓟꓽ ꓫꓬꓹ ꓝꓲ ꓠꓴ ꓟ ꓥꓳ ꓟꓳ꓿ ꓖꓳ ꓡꓱ ꓥ ꓟꓲ ꓪ ꓔꓲ ꓓ-ꓪꓴ ꓠꓬ ꓢꓲꓽ ꓫꓬ ꓦꓲ ꓓꓽ ꓟ ꓫꓬꓹ ꓠꓹ ꓟ ꓐꓱ ꓶ ꓣꓱꓽ ꓣꓱꓽˍ ꓟ ꓢꓲꓹ ꓒꓲꓽ ꓡꓳ ꓒꓲꓽ ꓟꓳ ꓢꓲꓹ ꓓ ꓡꓳ ꓓ ꓮꓽ ꓚꓵ ꓥ ꓟꓲ ꓬꓲ ꓮꓽ ꓟꓬꓹ ꓕꓱ ꓡꓱ ꓧꓪ ꓜꓲꓼ ꓗꓷ ꓟ ꓔꓯ ꓟꓳꓸ ꓢꓲꓽ ꓫꓬ ꓕꓶꓽ ꓗꓪ ꓡꓳꓸ ꓟꓳˍ꓿ ꓪ ꓔꓲ ꓓ-ꓪꓴ ꓬꓲ ꓤ ꓢꓳ-ꓡꓳ-ꓟꓳ ꓪ ꓔꓲ ꓠꓬ ꓪꓴ-ꓢ ꓬꓲ ꓢꓲꓽ ꓫꓬ ꓦꓲ ꓔꓯ ꓕꓱ ꓡꓱ ꓫꓬꓹ ꓗꓷ ꓟ ꓥꓳ ꓟꓳ꓿ ꓖꓳ ꓡꓱ ꓥ ꓟꓲ ꓪ ꓔꓲ ꓢꓳ-ꓡꓳ-ꓟꓳ ꓡꓰ ꓫꓬꓹ ꓗꓷ ꓟ ꓢꓲꓽ ꓫꓬ ꓦꓲ ꓖꓳ ꓟ ꓠꓬ ꓪ ꓔꓲ ꓠꓲ-ꓐꓳ-ꓘꓹ-ꓠꓲ-ꓤ ꓡꓰ ꓒꓬꓹ ꓦ ꓗꓷ ꓓꓴ ꓟ ꓥꓳ꓿ ꓚ ꓟꓲꓽ ꓗꓪ ꓣꓳ ꓕꓱ ꓡꓳꓸ ꓟꓳˍ ꓐꓯ ꓠꓲꓹ ꓫꓵˍ ꓟ ꓠꓽ ꓠꓲ ꓢꓲꓽ ꓫꓬ ꓦꓲ ꓖꓳ ꓟ ꓔꓯ ꓠꓲ-ꓐꓳ-ꓘꓹ-ꓠꓲ-ꓤ ꓡꓰ ꓐꓬ ꓡꓰ ꓝꓲˍ ꓟ ꓦꓬꓼ ꓠꓬꓲ ꓗꓪ ꓢꓲ ꓠꓬꓲ ꓢꓲ ꓒꓽ ꓐꓹ ꓐ ꓪꓴ-ꓢ ꓠꓬ ꓢꓲꓽ ꓫꓬ ꓦꓲ ꓗꓪ ꓟꓽ ꓔꓬ ꓟ ꓟꓽ ꓥ ꓐꓯ ꓠꓲꓹ ꓫꓵˍ ꓟ ꓠꓽ ꓠꓲ ꓣꓳ ꓐꓹ ꓐ ꓪꓴ-ꓢ ꓠꓬ ꓢꓲꓽ ꓫꓬ ꓦꓲ ꓗꓪ ꓐꓰ ꓓꓳ ꓙꓰˍ ꓟ ꓔꓯ ꓚ ꓟꓲꓽ ꓗꓪ ꓣꓳ ꓡꓳꓸ ꓟꓳˍ ꓟꓳ꓿ ꓮꓸ ꓫꓵ ꓑꓶꓸ ꓓꓴ ꓢꓲꓽ ꓫꓬ ꓦꓲ ꓖꓳ ꓟ ꓔꓯ ꓠꓲꓹ ꓒꓳꓹ ꓠꓲꓹ ꓙꓰˍ ꓟ ꓟꓽ ꓢꓲꓽ ꓟꓽ ꓫꓬ ꓟ ꓠꓲꓽ ꓔꓯ ꓠꓲꓽ ꓔꓲ ꓖꓴ ꓬꓲ ꓫꓵꓽ ꓬꓲ ꓚꓵꓽ ꓐꓲ ꓡꓰ ꓝꓲˍ ꓟ ꓑꓶꓸ ꓓꓴ ꓠꓬꓲ ꓠꓲꓹ ꓒꓳꓹ ꓠꓲꓹ ꓙꓰˍ ꓟ ꓬꓲ ꓔꓶꓸ ꓒꓬꓱꓼ ꓡ ꓝꓲˍ ꓟ ꓑꓶꓸ ꓓꓴ ꓠꓬꓲ ꓪꓴ-ꓢ ꓠꓬ ꓢꓲꓽ ꓫꓬ ꓦꓲ ꓗꓪ ꓐꓰ ꓓꓳ ꓙꓰˍ ꓟ ꓥꓳ꓿ ꓬꓴ-ꓔ ꓡ ꓞꓳ ꓐꓳ ꓮꓽ ꓙꓵ ꓢꓴ ꓔꓯ ꓥ ꓟꓲ ꓐ-ꓐꓲ-ꓡꓴ ꓟꓴꓽ ꓗꓪ ꓕꓱ ꓡꓱ ꓡꓳꓽ ꓔꓯꓹ ꓙꓰ ꓗꓷ ꓟ ꓥꓳ꓿ ꓟꓳ ꓐ-ꓐꓲ-ꓡꓴ ꓗꓪ 70 ꓘꓳꓼ ꓬꓲ ꓪꓽ ꓔꓯ ꓕꓱ ꓡꓱ ꓡꓳꓽ ꓔꓯ ꓙꓰ ꓟ ꓡꓳꓽ ꓔꓯ ꓙꓰ ꓗꓸ ꓠꓯ ꓐ-ꓐꓲ-ꓡꓴ ꓗꓪ ꓐꓰ ꓥ ꓟꓲ ꓝꓮꓲ ꓕꓲ ꓧꓪ ꓬꓴ-ꓔ ꓟꓴꓽ ꓗꓪ ꓬꓰ ꓡ ꓠꓹ ꓟ ꓐꓱ ꓶ ꓬꓲ ꓪꓽ ꓔꓯ ꓪꓴ-ꓢ ꓡꓰ ꓕꓱ ꓡꓱ ꓬꓲ ꓚꓱꓹ ꓫꓬꓹ ꓖꓶ ꓗꓷ ꓟ ꓥꓳ꓿ ꓬꓴ-ꓔ ꓡ ꓞꓳ ꓗꓪ ꓬꓰ ꓡ ꓠꓹ ꓟ ꓐꓱ ꓶ ꓬꓲ ꓪꓽ ꓔꓯ ꓬꓲ ꓚꓱꓹ ꓫꓬꓹ ꓟꓶ ꓡꓰ ꓝꓲ ꓢꓲ ꓠꓬꓲ ꓬꓲ ꓛꓲ ꓡꓳ꓿ ꓬꓴ-ꓔ ꓟꓴꓽ ꓗꓪ ꓬꓲ ꓛꓲ ꓡꓳ꓿ ꓬꓲ ꓛꓲ ꓡ ꓥ ꓟꓲ ꓖꓳ ꓕꓲ ꓧꓳꓽ ꓟ ꓬꓲꓼ ꓡ ꓟ ꓬꓲꓼ ꓡ ꓟ ꓬꓲ ꓑꓶꓸ ꓓꓽ ꓟ ꓠꓽ ꓠꓲ ꓪꓴ-ꓢ ꓢꓲꓽ ꓫꓬ ꓦꓲ ꓔꓯ ꓝꓮꓲ ꓕꓲ ꓧꓪ ꓫꓬꓹ ꓜꓶ ꓠꓹ ꓟ ꓐꓱ ꓶ ꓬꓲ ꓑꓶꓸ ꓓꓽ ꓟ ꓠꓬ ꓖꓳ ꓟ ꓥꓳ꓿ ꓖꓳ ꓡꓱ ꓥ ꓟꓲ ꓮꓽ ꓢꓳ ꓣꓳ ꓵ ꓗꓪ ꓟ ꓡꓰ ꓐꓯ ꓐꓯ ꓠꓬ ꓑ ꓫꓵꓽ ꓐꓴ ꓠꓽ ꓣꓳ ꓬꓲ ꓧꓳꓽ ꓧꓪ ꓪꓴ-ꓢ ꓬꓲ ꓢꓲꓽ ꓫꓬ ꓦꓲ ꓔꓯ ꓫꓬꓹ ꓜꓶ ꓠꓹ ꓟ ꓬꓲ ꓙꓵꓹ ꓟꓽ ꓛꓲ ꓡ ꓢꓰꓽ ꓪꓴꓸ ꓡꓰ ꓢꓴ ꓐꓯ ꓔꓬ ꓣꓳ ꓟ ꓥ꓿ ꓪꓴ-ꓢ ꓢꓲꓽ ꓫꓬ ꓦꓲ ꓔꓯ ꓫꓬꓹ ꓜꓶ ꓠꓹ ꓟ ꓐꓱ ꓶ ꓬꓲ ꓙꓵꓹ ꓬꓲ ꓦꓬꓼ ꓠꓬꓲ ꓟꓽ ꓛꓲ ꓡ ꓢꓰꓽ ꓕꓱ ꓡꓱ ꓐꓰ ꓐꓯ ꓔꓬ ꓢꓲ ꓠꓬꓲ ꓪꓴ-ꓢ ꓢꓲꓽ ꓫꓬ ꓦꓲ ꓔꓯ ꓠꓬ ꓐꓬ ꓞꓹ ꓝꓲ ꓟꓽ ꓫꓬꓹ ꓮꓸ ꓫꓵ ꓬꓰ ꓬꓲ ꓪꓽ ꓚꓲ ꓛꓬ ꓔꓬ ꓠꓹ ꓟ ꓦꓲ ꓔꓯ ꓡꓰ ꓫꓬꓹ ꓢꓯꓼ ꓕꓴ ꓔꓬ ꓥ ꓐꓰ ꓢꓰ ꓕꓶꓽ ꓗꓪ ꓕꓱ ꓡꓱ ꓐꓯ ꓔ ꓟꓳ꓿ ꓖꓳ ꓟ ꓠꓬ ꓬꓲ ꓧꓳꓽ ꓪꓴ-ꓢ ꓡꓰ ꓗꓪ ꓐꓰ ꓡꓻ ꓟ ꓐꓯ ꓘꓶꓽ ꓥꓳ꓿ ꓮ ꓡꓲ ꓕꓲ ꓙꓵꓹ ꓗꓪ ꓥ ꓡꓳ ꓐꓯ ꓠꓬ ꓕꓲ ꓕꓱ ꓕꓲ ꓝꓲꓸ ꓗꓪ ꓡꓳꓸ ꓠꓬ ꓕꓯ ꓓ-ꓬꓴ-ꓢꓶ ꓪ ꓔꓲ ꓣꓱꓽˍ ꓟ ꓠꓬꓲ ꓗꓳ ꓕꓲ ꓘꓳ ꓛꓳ ꓦ ꓕꓲ ꓠꓬꓲ ꓗꓪ ꓪꓴꓸ ꓡꓰ ꓐꓯˍ꓿ ꓓ-ꓬꓴ-ꓢꓶ ꓪ ꓔꓲ ꓣꓱꓽˍ ꓟ ꓕꓱ ꓟ ꓠꓬ ꓒ-ꓫ ꓪ ꓔꓲ ꓥꓳ ꓟꓳ ꓠꓬꓲ ꓘꓳ ꓕꓲ ꓘꓳ ꓟ ꓛꓳ ꓦ ꓕꓲ ꓠꓬꓲ ꓗꓪ ꓬꓲ ꓧꓳꓽ ꓧꓪꓽ ꓪꓴ-ꓢ ꓐꓯ ꓘꓶꓽ ꓬꓲ ꓪꓽ ꓔꓬ ꓗꓪ ꓛꓲ ꓡ ꓟ ꓥꓳ꓿ ꓬꓲ ꓪꓽ ꓠꓬ ꓪꓴ-ꓢ ꓢꓲꓽ ꓫꓬ ꓦꓲ ꓔꓯ ꓫꓬꓹ ꓠꓹ ꓟ ꓐꓱ ꓶ ꓬꓲ ꓙꓵꓹ ꓟꓽ ꓛꓲ ꓡ ꓢꓰꓽ ꓐꓯ ꓐꓯ ꓔꓬ ꓟ ꓑꓶꓸ ꓓꓴ ꓠꓬꓲ ꓦ ꓐ ꓛꓳ ꓦ ꓟ ꓬꓲ ꓪꓴꓸ ꓕꓲ ꓠꓬꓲ ꓗꓪ ꓬꓲ ꓧꓳꓽ ꓪꓴ-ꓢ ꓬꓲ ꓪꓽ ꓔꓯ ꓐꓯ ꓘꓶꓽ꓾ ꓬꓲ ꓧꓳꓽ ꓪꓴ-ꓢ ꓐꓯ ꓘꓶꓽ ꓠꓬ ꓟꓷꓽ ꓠꓷꓹ ꓝꓸ ꓒ ꓦ ꓗꓷ ꓗꓪ ꓐꓰ ꓕꓲ ꓝꓸ ꓕꓱ ꓡꓱ ꓛꓲ ꓡ ꓟ ꓥ ꓡꓳ꓿ ꓡꓲ ꓝꓲꓸ ꓗꓪ ꓡꓰ ꓐꓯˍ ꓐꓯ ꓠꓬ ꓢꓲꓽ ꓫꓬ ꓦꓲ ꓕꓱ ꓟ ꓠꓬ ꓐꓬ ꓞꓹ ꓢꓲ ꓠꓴ ꓪꓽ ꓚꓲꓸ ꓛꓬ ꓠꓬ ꓛꓬꓻ ꓔꓱꓹ ꓢꓲ ꓕꓴꓽ ꓔ ꓟ ꓦꓲ ꓗꓪ ꓔꓬ ꓙꓵꓹ ꓥ ꓡ ꓐꓯ꓿ ꓐꓯ ꓠꓲꓹ ꓫꓵˍ ꓟ ꓠꓽ ꓠꓲ ꓢꓲꓽ ꓫꓬ ꓦꓲ ꓟ ꓔꓯ ꓠꓽ ꓠꓲ ꓫꓬꓹ ꓔꓱꓹ ꓫꓬꓹ ꓜꓶꓻ ꓫꓬꓹ ꓡꓶꓸˍ ꓟ ꓟꓽ ꓬꓰ ꓬꓰ꓿ ꓬꓲ ꓪꓽ ꓚꓲꓸ ꓛꓬ ꓦꓲ ꓔꓯ ꓠꓲ ꓮꓽ ꓘꓶꓸ ꓙꓵꓽˍ ꓟ ꓦꓲ ꓗꓪ ꓮꓽ ꓘꓶꓸ ꓙꓵꓽ ꓠ ꓫꓬꓹ ꓐꓯ ꓠꓲꓹ ꓫꓵ ꓚꓲꓸ ꓛꓬ ꓔꓬ ꓠꓹ ꓟ ꓦꓲ ꓔꓯ ꓠꓽ ꓠꓲ ꓫꓬꓹ ꓠꓹ ꓟ ꓐꓱ ꓬꓲ ꓙꓵꓹ ꓮꓽ ꓟꓬꓹ ꓙꓳ꓿ ꓪꓴ-ꓢ ꓢꓲꓽ ꓫꓬ ꓬꓲ ꓔꓯ ꓠꓽ ꓠꓲ ꓫꓬꓻ ꓠꓹ ꓟ ꓬꓲ ꓙꓵꓹ ꓟꓽ ꓛꓲ ꓡ ꓢꓰꓽ ꓐꓯ ꓑ ꓫꓬꓼ ꓐꓴ ꓮ ꓕꓱ ꓡꓱ ꓐꓯ ꓐꓯ ꓔꓬ ꓫꓵꓽ ꓟ ꓐꓯ ꓐꓯ ꓔꓬ ꓟ ꓦꓬꓼ ꓠꓬꓲ ꓥ ꓐꓷˍ ꓟꓳ꓿ ꓖꓳ ꓡꓱ ꓠꓬꓲ ꓬꓲ ꓧꓳꓽ ꓪ ꓪꓴ-ꓢ ꓡꓰ ꓬꓲ ꓪꓽ ꓔꓯ ꓐꓯˍ ꓟ ꓠꓬ ꓠꓴ ꓪꓽ ꓠꓲꓹ ꓟ ꓠꓬ ꓠꓴ ꓪꓽ ꓚꓱꓹ ꓔꓯ ꓓꓴꓽ ꓙꓽ ꓠꓬꓲ꓿ ꓮ ꓔꓯ ꓗꓪ ꓠꓬ ꓕꓱ ꓡꓱ ꓐꓯ ꓦ ꓟꓽ ꓥ꓿ ꓠꓴ ꓪꓽ ꓠꓲꓹ ꓟ ꓠꓬ ꓠꓴ ꓪꓽ ꓚꓱꓹ ꓔꓯ ꓓꓴꓽ ꓙꓽ ꓠꓬꓲ ꓐꓯ꓿ ꓠꓴ ꓪꓽ ꓠꓲꓹ ꓟ ꓠꓬ ꓠꓴ ꓪꓽ ꓔꓯ ꓮ ꓡꓲ ꓒꓬꓱꓼ ꓡ ꓔꓬ ꓮ ꓡꓲ ꓒꓬꓱꓼ ꓔꓬ ꓟ ꓔꓯ ꓓꓴꓽ ꓙꓽ ꓠꓬꓲ ꓕꓱ ꓡꓱ ꓐꓱ ꓫꓵꓽ ꓥ꓿ ꓬꓲ ꓟꓸ ꓟꓲ ꓟ ꓠꓽ ꓠꓲ ꓟꓳ ꓬꓲ ꓧꓳꓽ ꓪꓴ-ꓢ ꓡꓰ ꓐꓯ ꓔ ꓟ ꓔꓯ ꓗꓪ ꓠꓴ ꓪꓽ ꓡꓰ ꓮꓽ ꓟꓬꓹ ꓫꓵꓸ ꓗꓷˍ ꓟꓲ ꓙꓳ ꓮꓸ ꓔꓲꓸˍ ꓡꓰ ꓫ ꓟꓶˍ ꓥꓳ꓿ ꓕꓱ ꓟ ꓬꓲ ꓪꓽ ꓠꓯꓸꓼ ꓗꓪ ꓒꓬꓱꓼ ꓔꓬ ꓟ ꓫꓵꓽ ꓪꓴ ꓥꓳ꓿ ꓟꓳ ꓮꓽ ꓟꓬꓹ ꓟꓶ ꓠꓹ ꓟ ꓐꓱ ꓶ ꓓꓴꓽ ꓙꓽ ꓢꓲ ꓠꓬꓲ ꓜꓻ ꓫꓵꓸ ꓟ ꓮꓽ ꓟꓬꓹ ꓫꓵꓸ ꓗꓷ ꓫꓵꓽ꓿ ꓖꓳ ꓡꓱ ꓥ ꓟꓲ ꓶꓼ ꓛ ꓝꓲꓸ ꓟ ꓫꓵꓽ ꓡ ꓕꓽ ꓡꓯ ꓮꓸ ꓔꓲꓸ ꓤ ꓡꓰ ꓫ ꓟꓶˍ ꓥ꓿ ꓖꓳ ꓡꓱ ꓗꓷ ꓡꓰ ꓟꓽ ꓠꓺꓳ ꓡꓯ ꓟꓴ ꓮꓽ ꓟꓬꓹ ꓫꓵꓸ ꓠꓬ ꓮꓽ ꓟꓬꓹ ꓟꓶ ꓠꓹ ꓡꓳ ꓫꓵꓽ ꓥꓳ꓿ ꓟꓳ ꓝꓮꓲ ꓕꓲ ꓫꓵꓽ ꓠꓬ ꓡꓰ ꓐꓯ ꓠꓴ ꓪꓽ ꓜꓽ ꓟꓲ ꓟꓽ ꓐꓳ ꓡꓰ ꓜꓽ ꓟꓲ ꓟꓽ ꓐꓳ ꓡ ꓣꓳ꓿ ꓖꓳ ꓡꓱ ꓗꓷ ꓡꓰ ꓔꓬ ꓫꓵꓽ ꓖꓳ ꓕꓯ ꓦꓬꓼ ꓠꓬꓲ ꓗꓪ ꓜꓽ ꓠꓽ ꓠꓲ ꓕꓲ ꓑ ꓡꓰ ꓜꓽ ꓕꓲ ꓑ ꓡꓰ ꓜꓽ ꓓꓴ ꓕꓲ ꓑ ꓜꓽ ꓖꓳ ꓡꓱ ꓥ ꓟꓲ ꓟꓽ ꓐꓳ ꓡ ꓦꓲ ꓟ ꓗꓪ ꓝꓮꓲ ꓕꓲ ꓫꓵꓽ ꓟ ꓠꓲ ꓓꓳꓹˍ ꓟꓲ ꓟꓽ ꓘꓪꓽ ꓡꓰ ꓬꓲꓻ ꓙꓬ ꓓꓳꓹˍ ꓟꓲ ꓬꓲꓻ ꓙꓬ ꓢꓲꓼˍ ꓟ ꓟꓽ ꓠꓽ ꓡꓰ ꓕꓲ ꓑꓹ ꓓꓳ ꓮ ꓟꓶ ꓓꓳ ꓮ ꓟꓶ ꓢꓲꓼ ꓮ ꓟꓶ ꓓꓳ ꓮ ꓟꓶ ꓢꓲꓼ ꓖꓳ ꓡꓱ ꓗꓷ ꓡꓰ ꓔꓬ ꓫꓵꓽ꓿ ꓝꓮꓲ ꓕꓲ ꓫꓵꓽ ꓟ ꓠꓽ ꓠꓬ ꓡꓰ ꓐꓯ ꓐꓴ ꓞꓶꓽ ꓖꓪꓽˍ ꓟꓲ ꓟꓽ ꓡꓱꓻ ꓡ ꓐꓯ ꓐꓴ ꓞꓶꓽ ꓟ ꓮꓽ ꓘꓶꓸ ꓕꓴ ꓫꓵꓽ ꓟꓳ ꓮꓽ ꓘꓶꓸ ꓕꓴ ꓫꓵꓽ ꓐꓯ ꓞꓶꓽ ꓟ ꓖꓪꓽ ꓥ ꓟꓲ ꓡꓱꓻ ꓢꓯꓼ ꓟ ꓟꓽ ꓙꓳ ꓕꓱ ꓡꓱ ꓗꓷ ꓡꓰ ꓔꓬ ꓥ ꓙꓳ꓿ ꓝꓮꓲ ꓕꓲ ꓫꓵꓽ ꓗꓷ ꓡꓰ ꓔꓬ ꓟ ꓠꓬ ꓡꓰ ꓐꓯ ꓠꓴ ꓪꓽ ꓪꓽ ꓟꓴ ꓢꓲ ꓟꓶˍ ꓟ ꓪꓽ ꓒꓴꓽ ꓠꓬ ꓬꓲ ꓘꓴ ꓬꓲ ꓘꓴ ꓦꓵꓻˍ ꓟ ꓟꓳꓻ ꓠꓴ ꓗꓪ ꓫꓬ ꓗꓷ ꓔ ꓡꓳ ꓕꓱ ꓡꓱ ꓐꓯˍ ꓟ꓿ ꓠꓴ ꓪꓽ ꓟꓴ ꓢꓲ ꓠꓬꓲ ꓟꓲꓽ ꓬꓰ ꓢꓲ ꓠꓬꓲ ꓪꓽ ꓒꓴꓽ ꓠꓬ ꓟꓶˍ ꓥ ꓙꓳ꓿ ꓖꓳ ꓡꓱ ꓥ ꓟꓲ ꓪꓽ ꓒꓴꓽ ꓖꓳ ꓟ ꓒꓴ ꓖꓳ ꓟ ꓫꓬ ꓗꓷ ꓔ ꓟ ꓟꓳꓻ ꓠꓴ ꓔꓯ ꓗꓪ ꓠꓽ ꓟꓳꓻ ꓠꓴ ꓐꓯˍ ꓟ ꓥ꓿ ꓣꓳ ꓠꓬ ꓒꓴ ꓗꓷ ꓕꓴˍ ꓟꓲ ꓐꓯ ꓠ ꓔ ꓥꓳ꓾ ꓡꓯꓽ ꓙꓰˍ ꓟꓲ ꓐꓯ ꓠ ꓔ ꓥꓳ꓿ ꓮ ꓡꓲ ꓫꓵꓽ ꓗꓪ ꓫꓸ ꓡꓲ ꓫꓸ ꓣꓳ ꓡꓰ ꓫꓸ ꓔ ꓟ ꓟꓳꓻ ꓠꓴ ꓒꓴ ꓗꓷ ꓕꓴ ꓡꓯꓽ ꓙꓰ ꓖꓳ ꓟ ꓠꓬ ꓬꓲ ꓘꓴ ꓦꓵꓻ ꓔ ꓟ ꓗꓪ ꓫꓸ ꓗꓷ ꓔ ꓟ ꓡꓰ ꓥꓳ ꓣꓳ꓿ ꓐꓯ ꓠꓲꓹ ꓫꓵˍ ꓟ ꓠꓬ ꓟꓽ ꓓꓲ ꓡ ꓐꓱ ꓫꓵꓽ ꓟꓳ꓿ ꓮ ꓒꓴ ꓔꓯ ꓟ ꓗꓪ ꓕꓲ ꓫꓬꓹ ꓒꓯꓼ ꓟꓶˍ ꓥ ꓟꓲ ꓕꓲ ꓫꓬꓹ ꓒꓯꓼ ꓖꓳ ꓟ ꓡꓯꓼ ꓒꓯꓹ ꓗꓪ ꓟꓽ ꓛꓲ ꓡ ꓢꓰꓽ ꓓꓳ ꓒꓲꓼ ꓟ ꓗꓪ ꓮꓽ ꓢꓳꓸ ꓡꓰ ꓕꓲ ꓟ ꓗꓷ ꓕꓲ ꓟ ꓗꓹ ꓦ ꓖꓴ꓿ ꓟꓳ ꓕꓲ ꓫꓬꓹ ꓒꓯꓼ ꓪꓴꓸ ꓟꓲ ꓮ ꓡꓲ ꓑꓹ ꓗꓪ ꓮ ꓡꓲ ꓖꓴ ꓬꓰ ꓟ ꓟꓽ ꓢꓷ꓿ ꓕꓱ ꓡꓱ ꓗꓷ ꓡꓰ ꓔꓬ ꓥ ꓙꓳ꓿ ꓕꓱ ꓡꓱ ꓗꓷ ꓡꓰ ꓔꓬ ꓕꓱ ꓟ ꓔꓯ ꓠꓴ ꓪꓽ ꓓꓴꓽ ꓙꓽ ꓠꓬꓲ ꓙꓳ꓿ ꓬꓲ ꓗꓪ ꓪꓴ-ꓢ ꓡꓰ ꓐꓯˍ ꓟ ꓬꓴ-ꓔ ꓡ ꓞꓳ ꓐꓴ ꓗꓳ ꓡꓳ ꓗꓪ ꓕꓱ ꓡꓱ ꓚꓵ ꓚꓵ ꓗꓷ ꓡꓰ ꓔꓬ ꓫꓵ ꓟꓳ ꓚꓵ ꓚꓵ ꓗꓷ ꓡꓰ ꓔꓬ ꓥ꓿ ꓝꓮꓲ ꓝꓸ ꓢꓲ ꓠꓬꓲ ꓗꓴ ꓝꓲꓸ ꓗꓪ ꓠꓬꓲ ꓕꓱ ꓡꓱ ꓐꓯˍ꓾ ꓠꓴ ꓪꓽ ꓠꓬ ꓮꓽ ꓟꓬꓹ ꓟꓶ ꓠꓹ ꓟ ꓥꓳ ꓡꓳꓸ ꓔ ꓟꓲ ꓠꓬꓲ ꓠꓹ ꓮꓸ ꓔꓲꓸ ꓤ ꓡꓰ ꓟꓶˍ ꓡꓳ ꓬꓳ꓿ ꓠꓴ ꓪꓽ ꓦꓲ ꓗꓪ ꓔꓯꓹ ꓛꓲ ꓡ ꓠꓬ ꓥꓪ ꓡꓰ ꓟꓴ ꓩꓴ ꓗꓷꓳ ꓕꓱ ꓡꓱ ꓐꓯˍ꓿ ꓟꓳ ꓮꓽ ꓟꓬꓹ ꓟꓶ ꓠꓹ ꓟ ꓐꓱ ꓶ ꓢꓯꓼ ꓕꓴ ꓢꓲ ꓠꓬꓲ ꓜꓻ ꓫꓵꓸ ꓟ ꓮꓽ ꓟꓬꓹ ꓫꓵ ꓗꓷꓳ꓿ ꓖꓳ ꓡꓱ ꓥ ꓟꓲ ꓮꓸ ꓔꓲꓸ ꓤ ꓡꓰ ꓫꓬ ꓟꓶˍ ꓥ꓿ ꓟꓸ ꓟꓲ ꓒꓶꓻ ꓕꓶꓽ ꓗꓪ ꓕꓱ ꓡꓱ ꓐꓯ ꓔ꓿ ꓟꓳ ꓠꓽ ꓠ ꓗꓴꓸ ꓠꓽ ꓣꓳ ꓐꓯ ꓐꓯ ꓠꓬ ꓮ ꓜꓻ ꓫꓵꓸ ꓟ ꓥꓪꓽ ꓐꓳ ꓫꓵꓸ ꓗꓷꓳ ꓐꓯ ꓡꓯ꓿ ꓟꓳ ꓥꓪꓽ ꓐꓳ ꓫꓵꓸ ꓗꓷ ꓕꓽ ꓠꓽ ꓑꓶꓸ ꓫꓴ ꓟꓬꓱ ꓠꓽ ꓮ ꓡ ꓠꓬꓲꓽ ꓦ ꓐꓴ ꓗꓪ ꓔꓯ ꓪꓴꓸ ꓥꓳ ꓣꓳ ꓠꓽ꓿ ꓟꓳ ꓥ ꓟꓲ ꓥꓪꓽ ꓐꓳ ꓫꓵꓸ ꓥ ꓟꓲ ꓠꓬꓲꓽ ꓐꓳ ꓛꓲ ꓢ ꓐꓳ ꓛꓲ ꓖꓳ ꓡꓱ ꓢꓲ ꓪꓴꓸ ꓥ ꓙꓳ꓿ ꓥꓪ ꓠꓬ ꓟꓸ ꓟꓲ ꓒꓶꓻ ꓕꓶꓽ ꓗꓪ ꓖꓳ ꓡꓱ ꓒꓶꓻ ꓔ꓿ ꓟꓳ ꓜꓻ ꓫꓵꓸ ꓟ ꓓꓯꓽ ꓢ ꓡꓰ ꓠꓲꓸ ꓠ ꓥ ꓙꓳ ꓬꓲ ꓪꓽ ꓪꓴꓸ ꓠꓴ ꓟ ꓮ ꓔꓲꓸ ꓤ ꓡꓰ ꓪꓴꓸ ꓟ ꓖꓳ ꓟ ꓔꓯ ꓡꓰ ꓜꓻ ꓗꓹ ꓦꓲ ꓗꓪ ꓦꓲ ꓘꓴꓽ ꓗꓪ ꓔꓯꓹ ꓛꓲ ꓡ ꓔꓯ ꓬꓲ ꓗꓪ ꓪꓴ-ꓢ ꓡꓰ ꓐꓯˍ꓾ ꓥꓪ ꓡꓰ ꓟꓴ ꓩꓴ ꓗꓷ ꓥꓳ ꓕꓱ ꓡꓱ ꓐꓯˍ ꓟ꓿ ꓟꓳ ꓥꓪ ꓡꓰ ꓟꓴ ꓩꓴ ꓗꓷꓳ ꓕꓱ ꓡꓱ ꓐꓯˍ꓿ ꓥ ꓧꓶꓸ ꓕꓯ ꓣꓳ ꓡꓲ ꓛꓲ ꓟꓴꓽ ꓗꓪ ꓖꓽ ꓟꓶ ꓓꓰ ꓟꓴꓽ ꓗꓪ ꓡ ꓔꓬ ꓕꓯ ꓥ ꓮ ꓟꓶ ꓥ ꓟꓲ ꓥꓳ꓿ ꓣꓳ ꓞꓳ ꓟꓳꓼ ꓐꓴ ꓠꓬ ꓪꓸ ꓜꓲ ꓮꓽ ꓐꓽ ꓟ ꓣꓱꓽ ꓢꓴ ꓐꓴ ꓠꓬ ꓜꓻ ꓗꓹ ꓦꓲ ꓟ ꓗꓪ ꓜꓻ ꓟ ꓕꓲ ꓘꓳꓼ ꓐꓱ ꓶ ꓟꓽ ꓗꓷ ꓦ ꓕꓽ ꓖꓳ ꓕꓲ ꓘꓳꓼ ꓗꓪ ꓠꓽ ꓲ-ꓔ-ꓡꓲ ꓟꓽ ꓟꓶ ꓟꓳ ꓤ ꓠꓱ ꓐꓴ ꓠꓽ ꓟꓽ ꓢꓷꓸ꓾ ꓤ ꓠꓱ ꓤ ꓐꓴ ꓠꓽ ꓟꓽ ꓢꓷꓸ꓿ ꓥ ꓟꓲ ꓞꓳ ꓟꓳꓽ ꓠꓬꓲꓽ ꓣꓳ ꓟ ꓠꓽ ꓮ ꓡꓲ ꓢꓲ ꓜꓽ ꓢꓲ ꓗꓸ ꓠꓯꓸ ꓕꓶꓽ ꓟꓶ ꓟ ꓔꓯ ꓮ ꓡꓲ ꓢꓲ ꓗꓽ ꓟꓶ ꓡ ꓢꓲ ꓐꓯ ꓠꓲ ꓕꓱ ꓡꓱ ꓮꓽ ꓘꓶꓸ ꓙꓽ ꓫꓸ ꓫꓵꓽ ꓥꓳ ꓟꓳ꓿ ꓖꓳ ꓡꓱ ꓥ ꓟꓲ ꓕꓱ ꓗꓪ ꓕꓱ ꓕꓲ ꓘꓳꓼ ꓠꓽ ꓒ ꓡꓳ ꓒ ꓛꓲ ꓥꓳ ꓣꓳ ꓐꓱ ꓶ꓾ ꓣꓳ ꓕꓲ ꓦꓲ ꓢꓴ ꓐꓱ ꓶ ꓡꓲ ꓜꓰꓻ ꓡꓲ ꓜꓰꓻ ꓡ ꓥꓳ꓿ ꓕꓱ ꓡꓱ ꓓꓴꓽ ꓙꓽ ꓢꓲ ꓗꓷ ꓦ ꓥ ꓟꓲ ꓮꓽ ꓢꓳ ꓢꓲꓽ ꓫꓬ ꓦꓲ ꓫꓬꓹ ꓜꓶꓽ ꓟ ꓗꓪ ꓫꓬꓹ ꓜꓶꓽ ꓟ ꓪ ꓡꓰ ꓕꓯ ꓮ ꓟꓬ ꓗꓷ ꓔ ꓥ ꓟꓲ ꓪꓴ-ꓢ ꓬꓲꓻ ꓧꓳꓽ ꓧꓪ ꓡꓰ ꓟꓴ ꓩꓴ ꓗꓷ ꓥꓳ ꓐꓯ ꓐꓯ ꓕꓯ ꓜꓽ ꓜꓰꓻ ꓓꓳ ꓜꓰꓻ ꓡꓰ ꓥꓳ ꓡꓰ ꓙꓽ ꓟꓶ ꓦ ꓠꓴ ꓟ ꓗꓪ ꓜꓽ ꓟ ꓡꓳꓼ ꓓꓳ ꓟ ꓡꓳꓼ ꓥ ꓟꓲ ꓕꓱ ꓡꓱ ꓗꓷ ꓡꓰ ꓗꓴ ꓥꓳ꓾ ꓕꓱ ꓡꓱ ꓗꓷ ꓡꓰ ꓟ ꓟꓲ ꓙꓳ ꓗꓴ ꓟꓳ꓿ ꓖꓳ ꓡꓱ ꓠꓬꓲ ꓬꓲꓻ ꓧꓳꓽ ꓧꓪ ꓪꓴ-ꓢ ꓡꓰ ꓐꓯ ꓟ ꓮꓸ ꓫꓵ ꓑꓶꓸ ꓓꓴ ꓕꓱ ꓡꓱ ꓗꓷ ꓡꓰ ꓔꓬ ꓙꓳ ꓠꓴ ꓪꓽ ꓗꓳ ꓡꓳ ꓘꓴꓽ ꓗꓪ ꓕꓱ ꓟ ꓔꓯ ꓠꓴ ꓪꓽ ꓠꓲꓹ ꓟ ꓡꓰ ꓓꓴꓽ ꓙꓽ ꓠꓬꓲ ꓮ ꓔꓯ ꓠꓲ ꓖꓳ ꓡꓱ ꓗꓷ ꓡꓰ ꓔꓬ꓾ ꓚꓵ ꓚꓵ ꓠꓬ ꓖꓳ ꓡꓱ ꓗꓷ ꓡꓰ ꓟꓽ ꓠꓳ꓿ ꓮꓸ ꓫꓵ ꓑꓶꓸ ꓡꓳ ꓖꓳ ꓡꓱ ꓗꓷ ꓡꓰ ꓔꓬ꓿ ꓮ ꓡꓲꓳ ꓐꓯ ꓠꓬ ꓥꓪ ꓦꓲ ꓔꓯ ꓠꓬ ꓐꓬ ꓞꓹ ꓝꓲ ꓢꓲ ꓠꓴ ꓪꓽ ꓕꓲ ꓣꓳ ꓡꓰ ꓕꓲ ꓣꓳ ꓠꓬ ꓚꓲꓸ ꓛꓬ ꓦꓲ ꓐꓱ ꓶ ꓡꓰ ꓟꓲꓽ ꓞꓹ ꓔꓬ ꓡꓳ꓿ ꓬꓲ ꓑꓶꓸ ꓓꓽ ꓟ ꓠꓬ ꓖꓳ ꓟ ꓥꓳ꓿ ꓟꓳ ꓮ ꓢꓳ ꓮꓽ ꓟꓬꓹ ꓟꓶ ꓠꓹ ꓟ ꓫꓵꓸ ꓗꓷ ꓥ ꓟꓲ ꓮ ꓔꓲꓸ ꓤ ꓡꓰ ꓫꓬ ꓟꓶ ꓥ ꓐꓯ꓾ ꓜꓻ ꓥ ꓟꓲ ꓟꓽ ꓐꓳ ꓡ ꓐꓯ꓾ ꓓꓳ ꓥ ꓟꓲ ꓟꓽ ꓘꓪꓽ ꓡ ꓕꓱ ꓡꓱ ꓐꓯ꓾ ꓐꓴ ꓞꓶꓽ ꓓꓽ ꓟ ꓖꓪꓽ ꓟꓲ ꓟꓽ ꓡꓱꓻ ꓡ ꓕꓱ ꓡꓱ ꓐꓯ꓾ ꓪꓽ ꓒꓴꓽ ꓟꓶ ꓥ ꓟꓲ ꓣꓱꓽ ꓡꓯꓼ ꓒꓯꓹ ꓗꓪ ꓟꓽ ꓓꓰꓺ ꓡ ꓕꓱ ꓡꓱ ꓐꓯ꓿ ꓮ ꓡꓲ ꓔ ꓠꓬꓲ ꓖꓳ ꓡꓱ ꓗꓷ ꓡꓰ ꓥ ꓐꓯ ꓠꓲ ꓐꓯ ꓕꓯ ꓬꓲ ꓑꓶꓸ ꓓꓽ ꓟ ꓠꓬ ꓪꓴ-ꓢ ꓬꓲ ꓢꓲꓽ ꓫꓬ ꓦꓲ ꓔꓯ ꓐꓬ ꓞꓹ ꓝꓲ ꓢꓲ ꓠꓬꓲ ꓟꓽ ꓫꓬꓹ ꓜꓶꓻ ꓢꓲ ꓠꓬꓲ ꓚꓲ ꓛꓬ ꓔꓬ ꓠꓹ ꓟ ꓐꓱ ꓶ꓾ ꓕꓲ ꓣꓱꓽ ꓕꓲ ꓣꓳ ꓔꓬ ꓠꓹ ꓟ ꓐꓱ ꓶ ꓦꓲ ꓔꓯ ꓠꓬ ꓟꓲꓽ ꓮꓽ ꓘꓶꓸ ꓞꓹ ꓔꓬ ꓡꓳ ꓕꓱ ꓡꓱ ꓐꓯ ꓟꓳ꓿ ꓟꓸ ꓟꓲ ꓒꓶꓻ ꓕꓶꓽ ꓗꓪ ꓐꓯ ꓕꓯ ꓠꓽ ꓠꓬꓲ ꓠꓬꓲꓽ ꓝꓸ ꓦꓲ ꓕꓱ ꓡꓱ ꓐꓯ꓿ ꓚꓲ ꓛꓬ ꓔꓬ ꓠꓹ ꓟ ꓦꓲ ꓔꓯ ꓠꓬ ꓠꓬꓲꓽ ꓝꓸ ꓦꓲ ꓢ ꓝꓸ ꓦꓲ ꓕꓱ ꓡꓱ ꓫꓬꓹ ꓔꓬ ꓥ ꓙꓳ꓿ ꓪꓴ-ꓢ ꓦꓲ ꓟ ꓔꓯ ꓠꓲ ꓕꓱ ꓡꓱ ꓐꓬ ꓞꓹ ꓝꓲ ꓥ ꓐꓯ ꓟꓳ꓿ ꓥꓳ ꓚꓲ ꓛꓬ ꓔꓬ ꓠꓹ ꓟ ꓐꓱ ꓶ ꓦꓲ ꓥ ꓟꓲ ꓣꓱꓽ ꓬꓰ ꓥꓳ꓿ ꓣꓱꓽ ꓬꓰ ꓥꓳ꓿ ꓕꓱ ꓟ ꓗꓷ ꓫꓬꓹ ꓜꓶ ꓠ ꓫꓵꓽ ꓠ ꓔ ꓥꓳ ꓟꓳ꓿ ꓖꓳ ꓡꓱ ꓥ ꓟꓲ ꓐ-ꓐꓲ-ꓡꓴ ꓟꓴꓽ ꓗꓪ ꓐꓰ ꓬꓴ-ꓔ ꓟꓴꓽ ꓗꓪ ꓬꓲꓼ ꓡ ꓝꓲˍ ꓟ ꓬꓲ ꓑꓶꓸ ꓓꓽ ꓟ ꓠꓬ ꓪꓴ-ꓢ ꓢꓲꓽ ꓫꓬ ꓦꓲ ꓔꓯ ꓝꓮꓲ ꓕꓲ ꓧꓪ ꓫꓬꓹ ꓠꓹ ꓟ ꓐꓱ ꓶ ꓥꓳ꓿ ꓖꓳ ꓡꓱ ꓐꓰ ꓗꓷ ꓡꓰ ꓔꓬ ꓟ ꓑꓶꓸ ꓓꓴ ꓠꓬꓲ ꓮ ꓡꓲ ꓗ ꓡꓰ ꓬꓲ ꓧꓳꓽ ꓧꓪꓽ ꓪꓴ-ꓢ ꓡꓰ ꓟꓷꓽ ꓠꓷꓹ ꓝꓸ ꓒ ꓦ ꓗꓷ ꓗꓪ ꓐꓰ ꓕꓲ ꓝꓸ ꓖꓳ ꓕꓲ ꓠꓬꓲ ꓗꓪ ꓬꓲꓼ ꓡ ꓢꓴ ꓬꓴ-ꓔ ꓡ ꓞꓳ ꓐꓴ ꓔꓯ ꓬꓲ ꓠꓬꓲꓸ ꓖꓶ ꓗꓷ ꓟ ꓘꓶꓸ ꓖꓶ ꓗꓷ ꓟ ꓪꓴ-ꓢ ꓢꓲꓽ ꓫꓬ ꓠꓯꓹ ꓫꓬꓹ ꓜꓶ ꓠꓹ ꓟ ꓐꓱ ꓶ ꓕꓱ ꓡꓱ ꓐꓰ ꓬꓲ ꓠꓬꓲꓸ ꓖꓶ ꓗꓷ ꓟ ꓥꓳ꓿ ꓕꓱ ꓟ ꓔꓯ ꓣꓳ ꓕꓱ ꓡꓱ ꓡꓳꓸ ꓟꓴˍ ꓥꓳ꓿ ꓖꓳ ꓡꓱ ꓢꓲ ꓠꓬꓲ ꓙꓳ ꓝꓸ ꓝꓲ ꓠꓬꓲ ꓡꓳꓸ ꓠꓬꓲ ꓕꓯ 12 ꓝꓲꓸ ꓗꓪ ꓠꓬ ꓕꓱ ꓡꓱ ꓐꓯ꓾ ꓬꓲ ꓧꓳꓽ ꓧꓪꓽ ꓬꓲ ꓪꓽ ꓪꓴ-ꓢ ꓢꓯꓼ ꓐꓰ ꓟꓷꓽ ꓠꓷꓹ ꓝꓸ ꓒ ꓦ ꓗꓷ ꓐꓯ ꓘꓶꓽ ꓔꓯ ꓠ ꓠꓹ ꓡꓳ꓿ ꓠ ꓠꓹ ꓡꓳ꓿ ꓟꓷꓽ ꓠꓷꓹ ꓝꓸ ꓒ ꓦ ꓗꓷ ꓡꓰ ꓟꓸ ꓟꓲ ꓚ ꓟꓸ ꓖꓶ ꓬꓲ ꓪꓽ ꓔꓯ ꓬꓲ ꓠꓬꓲꓸ ꓖꓶ ꓢꓯꓼ ꓖꓶ ꓔꓯ ꓠ ꓠꓹ ꓡꓳ ꓕꓱ ꓡꓱ ꓐꓯ꓿ ꓟꓽ ꓥ꓾ ꓠꓴ ꓪꓽ ꓗꓳ ꓡꓳ ꓗꓪ ꓕꓱ ꓡꓱ ꓒꓬꓱꓼ ꓡꓱ ꓔꓬ ꓟ ꓠꓽ ꓖꓳ ꓪꓴ-ꓢ ꓢꓲꓽ ꓫꓬ ꓦꓲ ꓟ ꓔꓯ ꓟꓽ ꓫꓬꓹ ꓜꓶꓽ ꓠꓬꓲ ꓕꓱ ꓡꓱ ꓗꓷ ꓡꓰ ꓔꓬ ꓥꓳ꓿ ꓠꓴ ꓪꓽ ꓔꓯ ꓕꓱ ꓪꓴ-ꓢ ꓡꓰ ꓥꓪ ꓔꓯ ꓐꓯ ꓟꓸ ꓖꓶ ꓡ ꓟ ꓦ ꓗꓷ ꓡꓰ ꓕꓲ ꓞꓹ ꓟꓸ ꓖꓶ ꓕꓯ ꓦ ꓗꓷ ꓐꓯ ꓘꓶ ꓔꓯ ꓠ ꓠꓹ ꓡꓳ ꓕꓱ ꓡꓱ ꓐꓯ꓿ ꓖꓳ ꓡꓱ ꓠꓬꓲ ꓥꓳ ꓪꓴ-ꓢ ꓬꓲ ꓠꓶꓸ ꓡꓶꓽ ꓔꓯ ꓣꓳ ꓟꓽ ꓛꓳ ꓜꓴꓽ ꓡꓰ ꓕꓯ ꓣꓳ ꓗꓳ ꓡꓳ ꓘꓳ ꓥ ꓟꓲ ꓕꓱ ꓡꓱ ꓫꓵꓽ ꓥ ꓟꓲ ꓫꓸ ꓓꓴ ꓟꓶ ꓓꓴ ꓥ ꓟꓲ ꓔꓳꓹ ꓜꓳꓽ ꓗꓪ ꓟꓳ ꓕꓲ ꓫꓵꓽ ꓫꓵꓽ ꓕꓱ ꓡꓱ ꓗꓷ ꓡꓰ ꓔꓬ ꓠꓬ ꓮꓸ ꓫꓵ ꓑꓶꓸ ꓓꓴ ꓕꓱ ꓡꓱ ꓗꓷ ꓡꓰ ꓔꓬ ꓐꓯ ꓟ ꓔꓯ ꓣꓳ ꓬꓲ ꓝꓲꓸ ꓐꓰ ꓧꓪ ꓠꓬꓲ ꓟꓲ ꓠꓬꓲ ꓟꓳ ꓕꓱ ꓡꓱ ꓬꓰ ꓠ ꓗꓹ ꓟ ꓥꓳ꓿ ꓬꓲ ꓖꓳ ꓡꓱ ꓟꓽ ꓗꓷ ꓡꓰ ꓠꓹ ꓟ ꓐꓱ ꓶ ꓣꓳ ꓘꓴ ꓜꓲ ꓞꓳ ꓗꓪ ꓕꓱ ꓡꓱ ꓟꓸ ꓢꓴ ꓟꓸ ꓒ ꓐꓴ ꓟꓸ ꓟ ꓐꓴ ꓥ ꓟꓲ ꓣꓳ ꓔꓯ ꓕꓱ ꓡꓱ ꓖꓶ ꓔ ꓟ ꓟꓸ ꓢꓴ ꓮꓽ ꓘꓶꓸ ꓣꓴ ꓚꓵ ꓟ ꓟꓽ ꓙꓳ ꓟꓽ ꓓ ꓟ ꓔꓯ ꓗꓪ ꓥꓳ꓿ ꓮꓽ ꓧꓪꓹ ꓦ ꓗꓷ ꓥ ꓟꓲ ꓟꓽ ꓟꓸ ꓖꓶ ꓐꓷˍ ꓠꓬ ꓖꓳ ꓕꓲ ꓧꓳꓽ ꓟ ꓕꓱ ꓟꓬ ꓢꓶꓸ ꓟꓽ ꓞꓲ ꓬꓲ ꓪꓽ ꓗꓳ ꓡꓳ ꓘꓳ ꓗꓪ ꓫꓸ ꓓꓴ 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 ꓬꓲ ꓔꓽ ꓟ ꓬꓲ ꓫꓵ ꓔꓳꓹ ꓜꓳꓽˍ ꓥꓳ꓿ ꓟꓳ ꓖꓳ ꓡꓱ ꓠꓬꓲ ꓦ ꓗꓷ ꓡꓰ ꓟꓸ ꓖꓶˍ ꓟ ꓐꓯ ꓘꓶꓽ ꓖꓳ ꓟ ꓔꓯ ꓬꓲ ꓪꓽ ꓠ ꓠꓹ ꓡꓳ ꓕꓱ ꓡꓱ ꓐꓯˍ ꓟ ꓞꓲ ꓡꓲ ꓝꓲꓸ ꓗꓪ ꓠꓽ ꓠꓲ ꓬꓲ ꓗꓪ ꓧꓪ ꓡꓰ ꓢ-ꓡ-ꓕꓲ ꓬꓲ ꓤ ꓬꓴ-ꓔ ꓫꓴ ꓙꓵꓽ ꓒ ꓢꓳ-ꓡꓳ-ꓑ-ꓑꓷ ꓦ ꓐꓰ ꓬꓲ-ꓧꓳ-ꓢꓶ-ꓓꓯ ꓬꓲ ꓤ ꓔꓲ ꓒ ꓓꓽ ꓟ ꓬꓳ-ꓫꓴ ꓦ ꓐꓰ ꓜꓰꓻ ꓞꓹ ꓟ ꓑ ꓫꓬꓼ ꓐꓴ ꓮꓽ ꓙꓵ ꓢꓴ ꓐꓴ ꓦ ꓔꓯ ꓡꓳꓹ ꓔꓴ ꓖꓶˍ ꓡꓳ꓿ ꓪꓴ-ꓢ ꓬꓲ ꓞꓲꓼ ꓫꓵꓻ ꓦꓲ ꓔꓯ ꓫꓬꓹ ꓜꓶꓻ ꓡ ꓠꓹ ꓟ ꓐꓱ ꓶ ꓟꓳ ꓟꓸ ꓖꓶ ꓢꓴ ꓠꓬ ꓦ ꓗꓷ ꓥ ꓟꓲ ꓠꓲꓹ ꓟ ꓗꓪ ꓡꓳꓹ ꓔꓴ ꓖꓶ ꓢꓴ ꓠꓬ ꓬꓲ ꓧꓳꓽ ꓧꓪ ꓪꓴ-ꓢ ꓬꓲ ꓚꓲ ꓛꓬ ꓥꓳ꓿ ꓟꓳ ꓠꓬꓲ ꓠꓬꓲ ꓗꓪ ꓣꓳ ꓗꓹ ꓗꓪ ꓣꓳ ꓘꓴ ꓜꓲ ꓞꓳ ꓗꓪ ꓥ ꓟꓲ ꓟꓸ ꓢꓴ ꓕꓱ ꓡꓱ ꓔꓬ ꓥꓳ꓿ ꓕꓲ ꓠꓬꓲ ꓕꓲ ꓕꓲ ꓙꓵꓹ ꓕꓲ ꓙꓵꓹ ꓗꓪ ꓕꓱ ꓡꓱ ꓟꓸ ꓖꓶ ꓔꓬ ꓥꓳ꓿ ꓟꓳ ꓠ ꓠꓹ ꓢꓴ ꓘꓳ ꓣꓴ ꓟꓶ ꓢꓴ ꓮꓽ ꓙꓵ ꓢꓴ ꓔꓯ ꓥ ꓟꓲ ꓟꓸ ꓢꓴ ꓐꓴ ꓡꓰ ꓟꓸ ꓖꓶ ꓡ ꓟꓲ ꓠ ꓡꓳꓹ ꓒꓴ ꓛꓳ ꓛꓳ ꓫꓴ ꓙꓰ ꓠꓹ ꓟ ꓐꓱ ꓶ ꓢꓲꓽ ꓫꓬ ꓟ ꓦ ꓡꓰ ꓣꓳ ꓔꓯ ꓢꓯꓼ ꓧꓳꓽ ꓖꓶ ꓔꓬ ꓟ ꓥ ꓡꓳ꓿ ꓝꓸ ꓢꓲ ꓠꓬ ꓡꓰ ꓐꓯ ꓖꓳ ꓕꓯ ꓬꓲ ꓪꓽ ꓠꓬ ꓟꓯꓼ ꓜꓲ ꓐꓴ ꓬꓰ ꓧꓳꓽ ꓧꓪ ꓬꓲ ꓪꓽ ꓪꓴ-ꓢ ꓦꓲ ꓗꓪ ꓡ ꓢꓲ ꓟꓲꓽ ꓬꓰˍ ꓡꓳ꓿ ꓝꓲ ꓡꓲ ꓝꓲ ꓗꓪ ꓥꓳ ꓟꓳ ꓮꓽ ꓧꓪꓹ ꓟꓸ ꓟꓲ ꓚ ꓟꓸ ꓖꓶ ꓢꓴ ꓟꓽ ꓙꓳ꓾ ꓡꓴꓹ ꓔꓴ ꓖꓶ ꓢꓴ ꓬꓲ ꓠꓬꓲꓸ ꓖꓶ ꓢꓴ ꓟꓽ ꓙꓳ ꓐ ꓠꓬ ꓬꓲ ꓪꓽ ꓢꓲꓽ ꓫꓬ ꓦꓲ ꓫꓬꓻ ꓠꓹ ꓟ ꓐꓱ ꓶ ꓠꓲꓹ ꓟ ꓗꓪ ꓟꓽ ꓓꓴ ꓙ ꓢꓰꓽ꓾ ꓟꓽ ꓓꓴ ꓙ ꓢꓰꓽ ꓟꓳ꓿ ꓥꓪ ꓡꓱ ꓠꓬꓲ ꓦ ꓗꓷ ꓡꓰ ꓚ ꓟꓸ ꓖꓳ ꓟ ꓑꓶꓸ ꓓꓴ ꓮ ꓟꓶ ꓠꓽ ꓠꓬ ꓡꓰ ꓐꓯ ꓪꓴ-ꓢ ꓦꓲ ꓗꓪ ꓡ ꓢꓲ ꓠꓬꓲ ꓟꓲꓽ ꓬꓰˍ ꓡꓳ ꓐꓯ ꓢꓲꓽ ꓫꓬ ꓦꓲ ꓔꓯ ꓫꓬꓹ ꓜꓶ ꓡ ꓡꓳ꓿ ꓞꓲ ꓥꓪꓽ ꓝꓲꓸ ꓗꓪ ꓠꓬ ꓠꓲ ꓓ-ꓬꓴ-ꓢꓶ ꓪ ꓔꓲ ꓣꓱꓽˍ ꓟ ꓠꓬꓲ ꓘꓳꓼ ꓕꓲ ꓘꓳꓼ 624 ꓠꓬꓲ ꓗꓪ ꓥꓳ ꓕꓱ ꓡꓱ ꓐꓯ꓾ 624 ꓠꓬꓲ ꓦ ꓗꓷ ꓟꓸ ꓟꓲ ꓚ ꓪꓴꓸ ꓔꓴˍ ꓟ ꓠꓬ 601 ꓠꓬꓲ ꓗꓪ ꓥ꓿ ꓦ ꓗꓷ ꓟꓷꓽ ꓠꓷꓹ ꓝꓸ ꓒ ꓟꓸ ꓟꓲ ꓚ ꓪꓴꓸ ꓔꓴˍ ꓟ ꓠꓬ 601 ꓠꓬꓲ ꓗꓪ꓿ ꓕꓲ ꓠꓬꓲ ꓗꓸ ꓠꓯꓸ ꓕꓲ ꓠꓬꓲ ꓟꓸ ꓟꓲ ꓚꓬꓹ ꓢꓲ ꓠꓬꓲ ꓛꓳ ꓦ ꓟ ꓠꓬꓲꓽ ꓞꓲ ꓠꓲ ꓡꓲꓸ ꓠꓬꓲ ꓗꓪ ꓛꓲ ꓡ ꓕꓯ ꓠꓽ ꓠꓲ ꓪꓴ-ꓢ ꓬꓲ ꓢꓲꓽ ꓫꓬ ꓠꓬꓲ ꓔꓯ ꓫꓬꓹ ꓓꓶ ꓟ ꓪꓴꓸ ꓔꓴ ꓡꓳ꓿ ꓮꓽ ꓧꓪ ꓠꓴ 23 ꓠꓬꓲ 24 ꓠꓬꓲ ꓛꓲ ꓮꓽ ꓓꓲ ꓚ ꓐꓷˍ ꓟ ꓬꓲ ꓟꓸ ꓟꓲ ꓚ ꓟ ꓥꓳ ꓡꓱ ꓠꓬꓲ ꓟꓷꓽ ꓠꓷꓹ ꓝꓸ ꓒ ꓦ ꓗꓷ ꓕꓱ ꓕꓲ ꓣꓳ ꓥ ꓟꓲ ꓟꓸ ꓟꓲ ꓚ ꓟ ꓬꓲꓼ ꓠꓬꓲꓸ ꓖꓶˍ ꓟ ꓡꓴꓹ ꓢꓴ ꓖꓶˍ ꓟ ꓥ ꓧꓪꓸ ꓛꓲ ꓡ ꓠꓹ ꓟ ꓪꓴ-ꓢ ꓟꓲꓽ ꓗꓪ ꓠꓲꓹ ꓡꓱ ꓡ ꓠꓹ ꓟ ꓐꓱ ꓶ ꓮꓽ ꓘꓶꓸ ꓐꓰ ꓮꓽ ꓘꓶꓸ ꓮ ꓡꓲ ꓐꓯ ꓠꓹ ꓔꓯ ꓟꓸ ꓟꓲ ꓚ ꓟ ꓗꓪ ꓟꓳ ꓮꓽ ꓘꓶꓸ ꓓꓻ ꓒ ꓗꓴꓸ ꓒ ꓟꓸ ꓟꓲ ꓚ ꓒ ꓕꓲ ꓪꓽ ꓔꓲ ꓥ ꓐꓷˍ ꓐꓯˍ ꓟꓲ ꓣꓳ ꓕꓱ ꓡꓳꓸ ꓟꓳˍ ꓟꓳ ꓪꓴ-ꓢ ꓡꓰ ꓖꓶ ꓔ ꓟ ꓡꓯꓼ ꓫꓴ ꓟꓽ ꓫꓱꓹ ꓡꓯꓽ ꓘꓳ ꓕꓲ ꓣꓳ ꓐꓰ ꓕꓲ ꓣꓳ ꓟꓽ ꓫꓱꓹ ꓡꓯꓽ ꓘꓳ ꓟꓸ ꓢꓲ ꓗꓳ ꓡꓳ ꓗꓪ ꓥ ꓟꓲ ꓟꓳ ꓖꓳ ꓡꓱ ꓕꓱ ꓕꓲ ꓣꓳ ꓔꓯ ꓠꓽ ꓠꓲ ꓪꓴ-ꓢ ꓡꓰ ꓖꓶ ꓡꓯꓼ ꓫꓴ ꓖꓶ ꓔ ꓬꓲ ꓠꓲ 23 ꓠꓬꓲ 24 ꓠꓬꓲ ꓡꓰ ꓚ ꓐꓷˍ ꓬꓲ ꓪꓴ-ꓢ ꓢꓲꓽ ꓫꓬ ꓦꓲ ꓔꓯ ꓫꓬꓻ ꓠꓹ ꓟ ꓐꓱ ꓶ ꓪꓴꓸ ꓔꓴ ꓡꓳ ꓙꓳ꓾ ꓪꓴꓸ ꓔꓴ ꓡꓳ꓿ ꓟꓳ ꓙꓽ ꓙꓲ ꓢꓲ ꓠꓲ ꓣꓳ ꓢꓳ ꓠꓬꓲ ꓡꓯ ꓡꓯ ꓫꓵ ꓠꓬꓲ ꓕꓱ ꓞꓲ ꓦꓲ ꓝꓲ ꓪ ꓠꓬꓲ ꓕꓱ ꓡꓱ ꓐꓯ ꓠꓬꓲꓸ ꓠꓬꓲ ꓠꓬ ꓗꓴꓸ ꓦ 24 ꓠꓬꓲ ꓕꓱ ꓕꓲ ꓠꓬꓲ ꓗꓪ ꓐꓰ ꓗꓳ ꓑꓳ ꓬꓲ ꓧꓳꓽ ꓧꓪꓽ ꓢꓲꓽ ꓫꓬ ꓦꓲ ꓬꓲ ꓚꓰ ꓜꓶꓻ ꓗꓷ ꓟ ꓖꓳ ꓕꓲ ꓠꓬꓲ ꓔꓯ ꓠꓴ ꓪꓽ ꓠꓲꓹ ꓟ ꓗꓪ ꓓꓴꓽ ꓙꓽ ꓠꓬꓲ꓿ ꓗꓴꓸ ꓦ ꓟ 24 ꓠꓬꓲ ꓗꓪ ꓠꓽ ꓠꓲ ꓢꓲꓽ ꓫꓬ ꓦꓲ ꓦꓲ ꓚꓰ ꓜꓶꓻ ꓓꓴ ꓡꓰ ꓟ ꓕꓲ ꓠꓬꓲ ꓥ ꓐꓷˍ ꓟꓳ ꓡ ꓞꓲ ꓐꓯ ꓡꓯ ꓛꓳ ꓦ ꓕꓲ ꓠꓬꓲ ꓗꓪ ꓠꓽ ꓠꓲ ꓟꓸ ꓟꓲ ꓚ ꓪꓴꓸ ꓔꓴ ꓗꓷꓳ꓿ ꓛꓳ ꓦ ꓟ 24 ꓠꓬꓲ ꓗꓪ ꓐꓰ ꓢꓲꓽ ꓫꓬ ꓦꓲ ꓔꓯ ꓫꓬꓹ ꓜꓶꓻ ꓟ ꓪꓴꓸ ꓔꓴ ꓗꓷꓳ꓿ ꓫꓵꓽ ꓦ 24 ꓠꓬꓲ꓾ ꓦꓲ ꓦ 24 ꓠꓬꓲ꓾ ꓗꓴꓸ ꓦ 24 ꓠꓬꓲ ꓦ ꓐ ꓢ ꓟ ꓢꓯꓸ ꓕꓴ ꓗꓷ ꓡ ꓕꓯ ꓦꓲ ꓚꓰ ꓟ ꓫꓬꓹ ꓓꓳ ꓡꓰꓳ ꓙꓳ꓿ ꓦꓲ ꓚꓰ ꓟ ꓫꓬꓹ ꓓꓳ ꓡꓰꓳ꓿ ꓗꓴꓸ ꓦ 24 ꓠꓬꓲ ꓠꓬ ꓦꓲ ꓚꓰ ꓖꓳ ꓟ ꓫꓬꓹ ꓓꓳ ꓡꓰ ꓟ ꓕꓱ ꓕꓲ ꓠꓬꓲ ꓥꓳ꓿ ꓖꓳ ꓡꓱ ꓠꓬꓲ ꓖꓳ ꓕꓲ ꓠꓬꓲ ꓟ ꓔꓯ ꓚꓵ ꓔ ꓬꓲ ꓗꓪ ꓪꓴ-ꓢ ꓡꓰ ꓐꓱ ꓫꓵ ꓑ ꓫꓵ ꓐꓴ ꓔꓯ ꓠꓴ ꓪꓽ ꓦꓲ ꓚꓰ ꓜꓶꓻ ꓓꓳ ꓡꓰ ꓟ ꓖꓳ ꓕꓲ ꓠꓬꓲ ꓔꓯ ꓚꓵ ꓔ꓿ ꓗꓳꓸ ꓗꓷ ꓟ ꓦꓬꓼ ꓠꓬꓲ ꓐꓰ ꓦꓲ ꓚꓰ ꓜꓶꓻ ꓓꓳ ꓡꓰ ꓟ ꓦꓬꓼ ꓠꓬꓲ ꓗꓪ ꓐꓰ ꓗꓳꓸ ꓐꓳ ꓟꓲ ꓕꓯ ꓦꓬꓼ ꓠꓬꓲ ꓗꓪ ꓮ ꓡꓲ ꓒꓬꓱꓼ ꓡ ꓟ ꓔꓯ ꓟꓳ ꓚꓵ ꓔ ꓕꓱ ꓡꓱ ꓐꓱ ꓫꓵ ꓥꓳ꓿ ꓟꓳ ꓞꓲ ꓘꓴ ꓞꓲ ꓗꓪ ꓕꓱ ꓡꓱ ꓐꓯ ꓜ ꓗꓹ ꓦꓲ ꓗꓪ ꓜ ꓫꓵꓸ ꓙꓳ ꓢꓰꓽ ꓡ꓿ ꓠꓴ ꓪꓽ ꓜ ꓗꓹ ꓦꓲ ꓗꓪ ꓡꓳꓸ ꓠꓬꓲ ꓜꓽ ꓓꓴ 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 ꓡꓰ ꓕꓽ ꓐꓯ ꓠꓯꓸ ꓦꓬꓼ ꓔꓶ ꓠꓹ ꓟ ꓐꓱ ꓶ ꓜ ꓫꓵꓸ ꓡꓰ ꓙꓳˍ ꓟꓽ ꓙꓳˍ ꓟꓽ ꓙꓳˍ꓿ ꓮꓸ ꓫꓵ ꓑꓶꓸ ꓓꓴ ꓢꓲꓽ ꓫꓬ ꓦꓲ ꓔꓯ ꓟꓽ ꓫꓬ ꓜꓶꓻ ꓗꓷ ꓟ ꓑꓶꓸ ꓓꓴ ꓠꓬꓲ ꓖꓳ ꓡꓱ ꓥ ꓟꓲ ꓮ ꓟꓶ ꓗꓪ ꓛꓲ ꓛꓱꓼ ꓡꓱꓼ ꓚ ꓐꓰ ꓘꓶꓽ ꓢꓶꓽ ꓜꓲˍ ꓐꓰ ꓢꓰꓸ ꓡꓶ ꓜꓲˍ ꓐꓰ ꓮꓽ ꓛꓬ ꓜꓲ ꓗꓪ ꓬꓲ ꓢꓶꓽ ꓟꓽ ꓓꓱꓼ ꓡ ꓢꓰꓽ꓿ ꓟꓽ ꓓꓱꓼ ꓢꓰꓽ ꓟꓳ ꓟꓽ ꓓꓱꓼ ꓢꓰꓽ꓿ ꓠꓬꓲꓸ ꓠꓬꓲ ꓗꓳꓸ ꓐꓳ ꓥꓪ ꓡꓰ ꓠꓴ ꓪꓽ ꓔꓯ ꓶꓼ ꓤ ꓫꓱꓸ ꓤ ꓖꓶˍ ꓥꓳ꓿ ꓠꓬꓲꓸ ꓠꓬꓲ ꓗꓪ ꓐꓰ ꓗꓳꓸ ꓐꓳ ꓐꓯˍ꓾ ꓠꓬꓲꓸ ꓠꓬꓲ ꓐꓯˍ ꓟ ꓠꓬ ꓢꓴ ꓦꓲ ꓚꓰ ꓜꓶꓻ ꓓꓳ ꓡꓰˍ ꓟ ꓕꓲ ꓠꓬꓲ ꓔꓯ ꓐꓱ ꓫꓵ꓿ ꓢꓲꓽ ꓫꓬ ꓦꓲ ꓓꓽ ꓟ ꓦꓲ ꓚꓰ ꓖꓳ ꓟ ꓔꓯ ꓜꓶꓻ ꓓꓳ ꓡꓰˍ ꓟ ꓕꓲ ꓠꓬꓲ ꓗꓪ ꓐꓰ ꓗꓳꓸ ꓐꓳ ꓠꓴ ꓪꓽ ꓓꓴ ꓙ ꓠꓬꓲ ꓠꓴ ꓪꓽ ꓔꓯ ꓥꓪ ꓶꓼ ꓤ ꓫꓱꓸ ꓤ ꓖꓶˍ ꓥꓳ꓿ ꓬꓲ ꓧꓪꓽ ꓧꓪꓽ ꓪꓴ-ꓢ ꓐꓯ ꓘꓶꓽ ꓥ ꓟꓳ꓿ ꓖꓳ ꓡꓱ ꓠꓬꓲ ꓢꓲꓽ ꓫꓬ ꓦꓲ ꓖꓳ ꓟ ꓔꓯ ꓟꓽ ꓫꓬꓹ ꓓꓳ ꓡꓰˍ ꓢꓰꓽ ꓟꓽ ꓫꓬꓹ ꓓꓳ ꓡꓰˍ ꓢꓰꓽ꓿ ꓦꓲ ꓚꓰ ꓟ ꓓꓰꓽ ꓓꓻ ꓡꓰˍ ꓢꓰꓽ꓿ ꓫꓬꓹ ꓠꓹ ꓟ ꓐꓱ ꓶ ꓓꓳ ꓡꓰ ꓠꓹ ꓟ ꓐꓱ ꓶ ꓮꓽ ꓘꓶꓸ ꓫꓬꓹ ꓢꓲ ꓕꓲ ꓠꓽ ꓓ ꓟ ꓥ꓿ ꓬꓲ ꓘꓶꓽ ꓗꓪ ꓗꓽ ꓓꓴ ꓠꓬꓲ ꓮꓽ ꓟꓴ ꓑꓲ ꓓꓴ ꓬꓲ ꓢꓲꓽ ꓬꓲ ꓪꓴ ꓦꓲ ꓘꓶꓽ ꓗꓪ ꓫꓬꓹ ꓠꓹ ꓟ ꓮꓽ ꓟꓬꓸ ꓫꓬꓹ ꓢꓲ ꓠꓽ ꓔ ꓦꓲ ꓚꓰ ꓟ ꓓꓯ ꓡꓰ ꓜꓶꓻ ꓓꓳ ꓡꓰˍ ꓕꓯ ꓡꓰ ꓪꓴꓽ ꓘꓶꓽ ꓗꓪ ꓪꓴ-ꓢ ꓐꓯ ꓠꓬꓲꓸ ꓠꓬꓲ ꓗꓪ ꓐꓰ ꓗꓳꓸ ꓐꓳ ꓠꓴ ꓪꓽ ꓔꓯ ꓥꓪ ꓶꓼ ꓤ ꓫꓱꓸ ꓤ ꓖꓶˍ ꓥꓳ꓿ ꓬꓲ ꓧꓪꓽ ꓪꓴ-ꓢ ꓬꓲ ꓐꓯ ꓘꓶꓽ ꓥꓳ꓿ ꓞꓳ ꓤ ꓐꓯ ꓘꓶꓽ ꓟꓽ ꓥ꓿ ꓦ ꓗꓷ ꓐꓯ ꓘꓶꓽ ꓟꓲ ꓟꓽ ꓥ꓿ ꓟꓽ ꓠꓷꓹ ꓝꓸ ꓐ ꓦ ꓗꓷ ꓐꓯ ꓘꓶꓽ ꓟꓲ ꓟꓽ ꓥ꓿ ꓬꓲ ꓧꓪꓽ ꓪꓴ-ꓢ ꓬꓲ ꓐꓯ ꓘꓶꓽ ꓥꓳ꓿ ꓮꓽ ꓧꓪꓹ ꓢꓲꓽ ꓫꓬ ꓦꓲ ꓓꓽ ꓟ ꓖꓳ ꓟ ꓫꓬꓹ ꓓꓳ ꓡꓰ ꓗꓳꓸ ꓐꓳ ꓟꓲ ꓕꓯ ꓢꓲ ꓡꓯꓼ ꓠꓬꓲ ꓗꓪ ꓧꓪ ꓮꓽ ꓘꓶꓸ ꓛꓲ ꓬꓲ ꓧꓪꓽ ꓪꓴ-ꓢ ꓡꓰ ꓪꓽ ꓔꓯ ꓶꓼ ꓤ ꓫꓱꓸ ꓤ ꓖꓶˍ ꓟꓽ ꓢꓷ꓿ ꓦꓲ ꓚꓰ ꓟ ꓓꓰꓽ ꓜꓶꓻ ꓓꓳ ꓡꓰ ꓕꓯ ꓖꓼ ꓡꓰ ꓡꓰ ꓠꓲ ꓶꓼ ꓤ ꓫꓱꓸ ꓤ ꓟ ꓖꓶˍ ꓥꓳ ꓐꓰ ꓐꓯ ꓕꓯ ꓠꓽ ꓕꓲ ꓦꓲ ꓡꓱꓸꓼ ꓟ ꓫꓬꓹ ꓓꓳ ꓡꓰ ꓕꓯ ꓪ ꓜꓲ ꓪꓴ-ꓢ ꓶꓼ ꓤ ꓫꓱꓸ ꓤ ꓟꓶˍ ꓥꓳ꓿ ꓬꓴ ꓕꓱ ꓡꓱ ꓐꓰ ꓢꓳ ꓪ ꓓꓻ ꓟꓳ꓿ ꓖꓳ ꓡꓱ ꓠꓬꓲ ꓗꓳꓸ ꓡ ꓡ ꓗꓷ ꓟ ꓦꓬꓼ ꓠꓬꓲ ꓗꓪ ꓣꓳ ꓟꓴꓽ ꓣꓳ ꓡꓳ ꓗꓪ ꓡꓳꓸ ꓠꓬꓲ ꓕꓯ ꓪ ꓜꓲ ꓣꓳ ꓐꓯ ꓠꓬ ꓣꓳ ꓙꓲ-ꓢꓴ ꓘꓴ ꓜꓲ ꓞꓳ ꓘꓴꓽ ꓗꓪ ꓪꓴ-ꓢ ꓢꓲꓽ ꓫꓬ ꓦꓲ ꓪꓽ ꓘꓴ ꓠꓬꓲ ꓫꓬꓹ ꓟ ꓗꓪ ꓮꓽ ꓘꓶꓸ ꓗꓸ ꓠꓯꓸ ꓢꓲ ꓗꓪ ꓞꓰꓻ ꓡꓰ ꓔꓬ꓿ ꓮ ꓡꓲ ꓕꓯ ꓘꓹ ꓗꓪ ꓙꓰ ꓡꓰ ꓠꓲ ꓟꓳ ꓢꓲꓽ ꓫꓬ ꓦꓲ ꓦꓲ ꓠꓽ ꓚꓲ ꓛꓬ ꓔꓬ ꓠꓹ ꓟ ꓦꓲ ꓠꓽ ꓮꓽ ꓟꓯꓹ ꓙꓵ ꓠ ꓫꓬꓹ ꓦ ꓢꓲꓽ ꓫꓬ ꓦꓲ ꓟ ꓔꓯ ꓠꓽ ꓮ ꓢꓲ ꓒꓲꓽ ꓟ ꓔꓯ ꓡꓯꓸ ꓗꓳ ꓝꓲ ꓡꓰ ꓟꓽ ꓕꓯ ꓘꓴꓽ ꓔꓳ ꓔꓲ ꓡꓰ ꓓꓽ ꓢꓲ ꓠꓲ ꓐꓹ ꓠꓲꓽ ꓟ ꓧꓶꓽ ꓥꓳ ꓫꓵꓽ ꓡꓰ ꓐꓯ ꓖꓴ ꓟꓽ ꓓ꓿ ꓟꓳ ꓬꓲꓼ ꓤ ꓠꓬꓲ ꓤ ꓮꓸ ꓙꓰ ꓘꓹ ꓗꓪ ꓙꓰ ꓠꓽ ꓦ ꓪꓽ ꓘꓴ ꓦꓲ ꓠꓽ ꓬꓸ ꓠꓲ ꓫꓬꓹ ꓥꓳ ꓫꓵꓽ ꓕꓱ ꓡꓱ ꓡꓳꓸ ꓟꓳˍ ꓟꓳ ꓬꓲꓼ ꓤ ꓠꓬꓲ ꓤ ꓗꓳ ꓓꓱ ꓔꓲ ꓗꓳ ꓓꓱ ꓞꓳ ꓗꓪ ꓙꓰ ꓠꓽ ꓦ ꓪꓽ ꓘꓴ ꓦꓲ ꓠꓽ ꓞꓳ ꓦꓲ ꓠꓽ ꓮ ꓠꓬꓲ ꓟꓽ ꓠꓬꓲˍ ꓥ ꓟꓲ ꓕꓱ ꓡꓱ ꓫꓬꓹ ꓟ ꓡꓳꓸ ꓟꓳˍ ꓟꓳ꓿ ꓖꓳ ꓡꓱ ꓥ ꓟꓲ ꓠꓬꓲꓸ ꓠꓬꓲ ꓟ ꓦꓬꓼ ꓠꓬꓲ ꓗꓪ ꓠꓬ ꓕꓲ ꓘꓹ ꓡꓰ ꓕꓲ ꓘꓹ ꓪꓽ ꓟꓲ ꓪꓽ ꓘꓴ ꓦꓲ ꓟ ꓣꓱꓽ ꓢꓲꓽ ꓫꓬ ꓦꓲ ꓟ ꓮꓽ ꓘꓶꓸ ꓕꓱ ꓡꓱ ꓫꓬꓹ ꓢꓯꓼ ꓕꓴ ꓡ ꓟ ꓔꓬ ꓟ ꓔꓯ ꓗꓹ ꓟ ꓓꓰꓹ ꓟꓴ ꓗꓪ ꓥ ꓟꓲ ꓟꓽ ꓙꓲ ꓠꓹ ꓟꓴ ꓗꓪ ꓥ ꓟꓲ ꓣꓳ ꓕꓱ ꓡꓱ ꓡꓳꓸ ꓟꓳˍ ꓥꓳ꓿ ꓙꓲ ꓛꓲ ꓠꓬꓲ ꓢꓴ ꓥ ꓟꓲ ꓡꓳꓸ ꓟꓳˍ ꓥꓳ꓿ ꓟꓳ ꓕꓱ ꓟ ꓠꓬ ꓪꓴ-ꓢ ꓬꓲ ꓗꓪ ꓐꓰ ꓶꓼ ꓤ ꓫꓱꓹ ꓤ ꓟꓶ ꓠꓹ ꓟ ꓚꓱꓹ ꓥ ꓟꓲ ꓥ ꓐꓷˍ ꓐꓯˍ ꓟ ꓔꓯ ꓢꓲ ꓫꓬ ꓕꓯ ꓗꓪ ꓐꓰ ꓣꓳ ꓡꓳꓸ ꓟꓳˍ ꓥꓳ꓿ ꓟꓳ ꓖꓳ ꓡꓱ ꓠꓬꓲ ꓪꓴ-ꓢ ꓢꓲ ꓫꓬ ꓦꓲ ꓪꓽ ꓘꓴ ꓦꓲ ꓫꓬꓹ ꓠꓹ ꓟ ꓐꓱ ꓶ ꓐꓯ ꓡ ꓕꓯ ꓬꓳ-ꓠ ꓠꓲ ꓮꓽ ꓘꓶꓸ ꓐꓰ ꓮꓽ ꓘꓶꓸ ꓕꓱ ꓡꓱ ꓢꓯꓼ ꓕꓴ ꓙꓲꓽ ꓙꓳˍ ꓟ ꓥ ꓐꓷˍ꓿ ꓢꓯꓼ ꓟꓬ ꓢꓯꓼ ꓕꓴ ꓔꓬ ꓥꓳ ꓟꓳ꓿ ꓢꓯꓼ ꓟꓬ ꓢꓯꓼ ꓕꓴ ꓔꓬ ꓥꓳ꓿ ꓮ ꓟꓶ ꓒ ꓕꓲ ꓒ ꓠꓷꓼ ꓗꓪ ꓮ ꓟꓶ ꓢꓲ ꓫꓬꓹ ꓔꓬ ꓢꓴ ꓪꓽ ꓘꓴ ꓦꓲ ꓙꓳ ꓡ ꓕꓯ ꓥ ꓟꓲ ꓐ ꓡ ꓟꓬ ꓛꓲ ꓡꓯꓼ ꓒꓯꓹ ꓗꓪ ꓐꓰ ꓥ ꓟꓲ ꓥ ꓠꓬ ꓒꓴ ꓫꓵ ꓗꓪ ꓟꓲ ꓔꓲ ꓖꓶ ꓢꓲ ꓕꓱ ꓡꓱ ꓢꓯꓼ ꓕꓴˍ ꓥꓳ꓿ ꓕꓱ ꓟ ꓠꓽ ꓠꓲ ꓣꓳ ꓐꓱ ꓶ ꓥ ꓟꓲ ꓪꓴ-ꓢ ꓗꓪ ꓐꓰ ꓶꓼ ꓤ ꓫꓱꓹ ꓤ ꓟꓶ ꓠꓹ ꓟ ꓚꓱꓹ ꓥ ꓐꓷˍ ꓐꓯˍ ꓟ ꓔꓯ ꓕꓱ ꓡꓱ ꓡꓳꓸ ꓟꓳˍ ꓥꓳ꓿ ꓝꓸ ꓢꓲ ꓠꓬꓲ ꓐꓯ ꓠꓬ ꓖꓳ ꓕꓯ ꓠꓬꓲ ꓗꓪ ꓬꓴ-ꓔ ꓡ ꓞꓳ ꓐꓴ ꓠꓬ ꓮꓽ ꓘꓶꓻ ꓛꓲ ꓪꓴ-ꓢ ꓗꓪ ꓐꓰ ꓶꓼ ꓤ ꓫꓱꓹ ꓤ ꓟꓶ ꓡꓰˍ ꓡꓳ ꓐꓯ ꓠꓯ ꓟ-ꓡ-ꓘꓶ ꓕꓶ ꓢ ꓕꓱ ꓗꓪ ꓡꓳꓸ ꓠꓬ ꓕꓯ ꓞꓲ ꓐꓬꓱꓼ ꓕꓱ ꓐꓱˍ ꓐꓰ ꓔꓲ ꓓꓴ ꓡꓲꓸ ꓖꓶ ꓠꓹ ꓟ ꓔꓲ ꓖꓶ ꓠꓹ ꓟ ꓡꓰ ꓟꓲ ꓡꓰ ꓗꓪ ꓛꓲ ꓕꓱ ꓡꓱ ꓗꓷ ꓡꓰˍ ꓐꓷˍ ꓟꓳ꓿ ꓖꓳ ꓘꓶꓻ ꓛꓲ ꓬꓲ ꓪꓽ ꓔꓯ ꓪꓴ-ꓢ ꓡꓰ ꓶꓼ ꓤ ꓫꓱꓹ ꓤ ꓟꓲ ꓘꓳ ꓖꓶ ꓐꓷˍ꓿ ꓕꓱ ꓟ ꓠꓽ ꓠꓲ ꓣꓳ ꓟꓲ ꓠꓯ ꓞꓳ ꓤ ꓐꓴ ꓬꓲ ꓫꓵꓻ ꓥꓳ ꓟ ꓥ꓿ ꓕꓲ ꓧꓪꓹ ꓕꓲ ꓧꓪꓹ ꓠꓬꓹ ꓙꓲ ꓙꓳ ꓙꓲ ꓡ ꓒꓴꓽ ꓤ ꓫꓵꓻ ꓤ ꓟꓬ ꓟꓬ ꓣꓳ ꓟꓶ ꓡꓰ ꓕꓯ ꓦꓳ ꓪꓴ-ꓢ ꓔꓯ ꓟ ꓟꓲ ꓡꓱ ꓫꓵ ꓟꓳ꓾ ꓪꓴ-ꓢ ꓔꓯ ꓟ ꓡꓲꓸ ꓖꓶ ꓠꓹ ꓟ ꓡꓰ ꓟꓲ ꓠꓯ ꓗꓪ ꓛꓲ ꓕꓱ ꓡꓱ ꓗꓷ ꓡꓰˍ ꓐ꓿ ꓥꓪ ꓡꓱ ꓠꓬꓲ ꓚꓵ ꓚꓵ ꓢꓲꓽ ꓫꓬ ꓦꓲ ꓔꓯ ꓥ ꓟꓲ ꓫꓬꓹ ꓜꓶ ꓓꓳ ꓡꓰꓳ꓿ ꓪꓴ-ꓢ ꓠꓲ ꓥ ꓟꓲ ꓚꓵ ꓚꓵ ꓪ ꓔꓯ ꓥ ꓟꓲ ꓶꓼ ꓤ ꓫꓱꓹ ꓤ ꓕꓱ ꓡꓱ ꓖꓶ ꓗꓷ ꓟ ꓔꓯ ꓟꓳ ꓢꓲꓽ ꓫꓬ ꓕꓯ ꓗꓪ ꓐꓰ ꓣꓳ ꓕꓱ ꓡꓱ ꓡꓳꓸ ꓟꓳˍ ꓟ ꓣꓳ ꓡꓳꓸ ꓕꓱ ꓡꓱ ꓢꓷꓸ ꓪ ꓓꓻˍ ꓥꓳ꓿ ꓟꓳ ꓕꓱ ꓟ ꓠꓲ ꓣꓳ ꓧꓪ ꓗꓳꓸ ꓓꓵ ꓕꓲ ꓒꓳꓹ ꓗꓪ ꓥꓳ꓿ ꓟꓳ ꓮ ꓟꓶ ꓕꓲ ꓘꓹ ꓡꓰ ꓕꓲ ꓘꓹ ꓗꓪ ꓥ ꓟꓲ ꓢꓲꓽ ꓫꓬ ꓦꓲ ꓕꓱ ꓡꓱ ꓪꓽ ꓘꓴ ꓦꓲ ꓥ ꓟꓲ ꓕꓱ ꓡꓱ ꓫꓬꓹ ꓢꓯꓼ ꓕꓴˍ ꓟ ꓥꓳ꓿ ꓟꓳ ꓣꓳ ꓔꓯ ꓥ ꓟꓲ ꓕꓱ ꓡꓱ ꓐꓰ ꓔ ꓙ ꓡ ꓡ ꓟ ꓐꓱ ꓶ ꓔꓲ ꓒꓴ ꓤ ꓥ ꓟꓲ ꓕꓱ ꓡꓱ ꓐꓰ ꓓꓲꓽ ꓡ ꓟ ꓟꓲ ꓙꓳˍ ꓥꓳ꓿ ꓟꓳ ꓮ ꓢꓳ ꓥꓪ ꓚꓲ ꓛꓬ ꓣꓳ ABM ꓟꓸ ꓟꓲ ꓢꓴ ꓦꓲ ꓗꓪ ꓣꓱꓽ ꓬꓯꓼ ꓟ ꓔꓯ ꓟꓳ ꓕꓱ ꓡꓱ ꓢꓷꓸ ꓙ ꓟꓳ ꓙ ꓟ ꓟꓲ ꓕꓲ ꓒꓳꓹ ꓐꓯ ꓠꓬ ꓣꓳ ꓪꓴ-ꓢ ꓢꓲꓽ ꓫꓬ ꓦꓲ ꓔꓯ ꓕꓱ ꓡꓱ ꓫꓬꓹ ꓜꓶꓻ ꓔꓬ ꓟ ꓗꓪ ꓥ ꓟꓲ ꓕꓱ ꓡꓱ ꓔ ꓡ ꓙ ꓡ ꓡꓰ ꓘꓳ ꓠꓹ ꓟ ꓐꓱ ꓶ ꓥ ꓟꓲ ꓬꓲ ꓠꓬꓲꓸ ꓖꓶˍ ꓟ ꓟꓲ ꓥꓳ꓿ ꓟꓳ ꓝꓮꓲ ꓟꓶ ꓘꓶꓽ ꓫꓵꓽ ꓫꓵꓽ ꓦꓬꓼ ꓠꓬꓲ ꓗꓪ ꓣꓳ ꓡꓳꓸ ꓠꓬꓲ ꓡꓯ꓿ ꓘꓶꓽ ꓫꓵꓽ ꓫꓵꓽ ꓦꓬꓼ ꓠꓬꓲ ꓗꓪ ꓟ ꓢꓲꓽ ꓫꓬ ꓦꓲ ꓪꓴ-ꓢ ꓢꓲꓽ ꓫꓬ ꓦꓲ ꓠꓬ ꓮꓸ ꓫꓵ ꓥ ꓐꓷˍ ꓕꓲ ꓘꓳ ꓡꓱ ꓕꓳ ꓕꓶ 3 ꓕꓱ 16 ꓝꓲ 17 ꓝꓲ ꓗꓪ ꓣꓳ ꓮꓽ ꓙꓵ ꓢꓴ ꓢꓷꓸ ꓠꓹ ꓟ ꓥꓳ ꓑ ꓙꓽˍ ꓟ ꓥꓳ ꓟꓳ꓿ ꓕꓲ ꓘꓳ ꓡꓱ ꓕꓳ ꓕꓶ 3 ꓕꓱ 16 ꓝꓲ 17 ꓝꓲ ꓗꓪ ꓠꓴ ꓪꓽ ꓠꓬ ꓪꓴ-ꓢ ꓦꓲ ꓥ ꓢꓲ ꓕꓱ ꓐꓯ꓾ ꓪꓴ-ꓢ ꓦ ꓠꓬ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓢꓲ ꓫꓵꓽ ꓝꓲ ꓗꓪ ꓮꓽ ꓟ ꓡꓰ ꓪꓴ-ꓢ ꓦꓲ ꓔꓯ ꓐꓬ ꓡꓰ ꓝꓲ ꓐꓷˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓮ ꓡꓲꓳ ꓐꓯ ꓠꓬ ꓪꓴ-ꓢ ꓦꓲ ꓠꓽ ꓢꓲꓽ ꓫꓬ ꓡꓳ꓿ ꓦꓲ ꓕꓱ ꓟ ꓠꓬ ꓠꓴ ꓪꓽ ꓥ ꓡꓳ꓿ ꓕꓱ ꓟ ꓠꓬ ꓘꓶꓽ ꓫꓵꓽ ꓫꓵꓽ ꓦꓬꓼ ꓠꓬꓲ ꓗꓪ ꓟꓲ ꓟꓲ ꓙꓳ ꓦꓬꓼ ꓠꓬꓲ ꓗꓪ ꓥꓳ ꓣꓳ ꓗꓳꓸ ꓓꓵ ꓕꓱ ꓟ ꓔꓯ ꓥꓳ ꓐꓯ ꓠꓬ ꓣꓳ ꓗꓳꓸ ꓓꓵ ꓕꓱ ꓟ ꓠꓬ ꓐꓯ ꓪꓴ-ꓢ ꓬꓲ ꓦꓲ ꓥ ꓡꓳ ꓕꓱ ꓡꓱ ꓐꓯˍ ꓟ ꓥ꓿ ꓣꓳ ꓠꓬ ꓗꓳꓸ ꓓꓵ ꓕꓱ ꓟ ꓠꓬ ꓥꓪ ꓗꓳꓸ ꓓꓵ ꓥꓳ꓾ ꓥꓪ ꓶ ꓥꓳ ꓮ ꓡꓲ ꓐꓯ ꓔꓯ ꓥꓪ ꓣꓳ ꓑꓮꓲ ꓞꓹ ꓔ ꓕꓱ ꓡꓱ ꓐꓯ ꓠꓹ ꓥꓳ ꓟ ꓥ꓿ ꓖꓳ ꓡꓱ ꓥ ꓟꓲ ꓚꓵ ꓚꓵ ꓫꓬꓹ ꓕꓶꓽ ꓕꓶꓽ ꓒꓳꓹ ꓗꓪ ꓡꓳꓸ ꓠꓬ ꓕꓯ ꓣꓳ ꓑꓮꓲ ꓡꓳꓸ ꓫꓵꓽ ꓕꓲ ꓫꓵꓽ ꓡꓰ ꓟꓽ ꓙꓳˍ ꓐꓷˍ ꓟꓳ꓿ ꓕꓱ ꓟ ꓠꓬ ꓥꓪ ꓩꓴ ꓥꓳ꓾ ꓕꓱ ꓟ ꓠꓬ ꓥꓪ ꓦꓲ ꓥꓳ꓾ ꓕꓱ ꓟ ꓠꓬ ꓥꓪ ꓟꓳꓻ ꓓꓴ ꓥꓳ ꓐꓯ ꓔꓬ ꓥ ꓟꓲ ꓢꓲꓽ ꓫꓬ ꓕꓶꓽ ꓗꓪ ꓐꓰ ꓐꓯ ꓩꓴ ꓡ ꓕꓯ ꓠꓬ ꓣꓳ ꓔꓯ ꓟ ꓕꓲ ꓫꓵꓽ ꓡꓰ ꓟꓽ ꓙꓳ ꓟꓳ꓿ ꓣꓳ ꓥ ꓟꓲ ꓣꓳ ꓗꓴꓸ ꓛꓬ ꓗꓳꓸ ꓓꓵ ꓥ ꓟꓲ ꓪꓴ-ꓢ ꓦꓲ ꓥ ꓡꓳ ꓕꓱ ꓡꓱ ꓐꓯ ꓡ ꓔ꓿ ꓖꓳ ꓡꓱ ꓠꓬꓲ ꓪꓴ-ꓢ ꓢꓲꓽ ꓫꓬ ꓦꓲ ꓥ ꓟ ꓑꓶꓸ ꓓꓴ ꓠꓬꓲ ꓣꓳ ꓬꓲ ꓡ ꓔ ꓫꓬꓹ ꓜꓶꓻ ꓠꓽ ꓔ꓾ ꓫꓬꓹ ꓜꓶꓻ ꓫꓬꓹ ꓔꓱꓹ ꓫꓬꓹ ꓡꓶꓸ ꓠꓽ ꓔ꓾ ꓐꓬ ꓡꓰˍ ꓐꓷˍ ꓠꓬ ꓫꓬꓹ ꓜꓶꓻ ꓠꓽ ꓔ꓾ ꓟꓳ ꓛꓵꓽ ꓡꓰˍ ꓐꓷˍ ꓠꓬ ꓥ ꓟꓲ ꓫꓬꓹ ꓜꓶꓻ ꓠꓽ ꓔ꓿ ꓟꓳ ꓣꓳ ꓚꓲ ꓛꓬ ꓗꓳꓸ ꓓꓵ ꓕꓱ ꓟ ꓔꓯ ꓣꓳ ꓜꓶꓻ ꓦꓬꓼ ꓠꓬꓲ ꓕꓱ ꓟ ꓔꓯ ꓟꓽ ꓫꓬꓹ ꓜꓶꓻ ꓟꓽ ꓫꓬꓹ ꓔꓱꓹ ꓟꓽ ꓫꓬꓹ ꓡꓶꓸ ꓐꓷˍ ꓠꓬ ꓮꓽ ꓢꓳ ꓗꓷ ꓫꓵ ꓡꓳ ꓗꓪ ꓟ ꓡꓰ ꓐꓰ ꓪꓴ-ꓢ ꓗꓪ ꓐꓰ ꓶꓼ ꓤ ꓫꓱꓹ ꓤ ꓘꓳ ꓣꓴ ꓟꓶ ꓠꓹ ꓟ ꓚꓱꓹ ꓥ ꓟꓲ ꓟꓽ ꓙꓳˍ ꓐꓷ꓿ ꓪꓴ-ꓢ ꓦ ꓠꓬ ꓣꓳ ꓠꓯꓸꓼ ꓗꓪ ꓔꓬ ꓟ ꓑꓶꓸ ꓓꓴ ꓠꓬꓲ ꓪꓴ-ꓢ ꓦ ꓔꓬ ꓐ ꓡ ꓠꓹ ꓟ ꓐꓱ ꓶ ꓙꓽ ꓖꓶ ꓠ ꓗꓹ ꓟ ꓥꓳ꓾ ꓫꓬꓻ ꓠ ꓗꓹ ꓟ ꓥꓳ꓿ ꓟꓳ ꓮ ꓧꓪꓹ ꓣꓳ ꓠꓯꓸꓼ ꓗꓪ ꓥꓶˍ ꓟ ꓡꓰ ꓟꓬ ꓔꓳꓹˍ ꓟ ꓡꓰ ꓠꓲꓹ ꓦꓯꓸ ꓟ ꓡꓰ ꓒꓴ ꓤ ꓫꓵꓻ ꓤ ꓔꓯ ꓡꓰ ꓖꓼˍ ꓟ ꓡꓰ ꓥ ꓠꓬ ꓟꓸ ꓒ ꓓꓽ ꓟ ꓬꓰ ꓠꓲꓹ ꓫꓵˍ ꓟ ꓡꓰ ꓥ ꓠꓬ ꓖꓳ ꓡꓱ ꓫꓵꓽ ꓥꓪ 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 ꓐꓱ ꓫꓵꓽ ꓡꓰ ꓕꓱ ꓡꓱ ꓔꓬ ꓐꓷˍ ꓠꓬ ꓪꓴ-ꓢ ꓬꓲ ꓦ ꓠꓬ ꓣꓳ ꓠꓯꓸꓼ ꓗꓪ ꓔꓬ ꓡ ꓟꓽ ꓠꓳ꓾ ꓔꓬ ꓡ ꓟꓽ ꓠꓳ꓿ ꓟꓳ ꓥꓪ ꓠꓬ ꓟꓸ ꓒ ꓓꓽ ꓟ ꓐꓰ ꓠꓬ ꓥ ꓟꓲ ꓖꓳ ꓡꓱ ꓫꓵꓽ ꓫꓱꓹ ꓙꓳ ꓔꓬ ꓐꓷˍ ꓠꓬ ꓪꓴ-ꓢ ꓢꓲꓽ ꓫꓬ ꓦꓲ ꓟꓽ ꓗꓷ ꓡꓰꓳ ꓣꓳ ꓠꓽ ꓠꓲ꓿ ꓖꓳ ꓡꓱ ꓠꓬꓲ ꓣꓳ ꓘꓪ ꓗꓳꓸ ꓓꓵ ꓕꓱ ꓟ ꓠꓽ ꓠꓲ ꓪꓴ-ꓢ ꓦꓲ ꓥ ꓢꓲ ꓪꓴ-ꓢ ꓦ ꓥ ꓟꓲ ꓣꓳ ꓠꓯꓸꓼ ꓗꓪ ꓔꓬ ꓟ ꓑꓶꓸ ꓓꓴ ꓠꓬꓲ ꓪꓴ-ꓢ ꓠꓬ ꓢꓲꓽ ꓫꓬ ꓟ ꓪꓴ-ꓢ ꓥ ꓟ ꓑꓶꓸ ꓓꓴ ꓠꓲ ꓣꓳ ꓠꓲꓹ ꓟ ꓣꓳ ꓗꓳꓸ ꓓꓵ ꓥ ꓟꓲ ꓢꓲꓽ ꓢꓲꓽ ꓫꓬ ꓫꓬ ꓡꓰ ꓕꓱ ꓡꓱ ꓞꓳ ꓙꓳ ꓠꓯꓹ ꓟ ꓮꓽ ꓘꓶꓸ ꓣꓴ ꓚꓲˍ ꓟ ꓣꓳ ꓡꓳꓸ ꓟꓳˍ ꓥꓳ ꓟꓳ꓿ ꓖꓳ ꓡꓱ ꓠꓬꓲ ꓪꓴ-ꓢ ꓦꓲ ꓔꓯ ꓐꓬ ꓡꓰ ꓝꓲˍ ꓕꓯ ꓠꓽ ꓪꓴ-ꓢ ꓡꓰ ꓬꓲ ꓔꓯ ꓥ ꓟꓲ ꓐꓬ ꓡꓰ ꓝꓲˍ ꓥꓳ ꓕꓱ ꓡꓱ ꓐꓯ ꓔ ꓟꓳ꓿ ꓖꓳ ꓠꓬꓲ ꓪꓴ-ꓢ ꓦꓲ ꓠꓽ ꓢꓲꓽ ꓫꓬ ꓟ ꓪꓴꓸ ꓠꓬꓲ ꓠꓬꓲꓸ ꓠꓬꓲ ꓣꓳ ꓪꓴ-ꓢ ꓦꓲ ꓔꓯ ꓟꓽ ꓢꓲꓽ ꓫꓬ ꓟ ꓟꓽ ꓗꓷ ꓡꓰ ꓠꓹ ꓟ ꓟꓽ ꓠꓷꓼ ꓡꓰ ꓠꓹ ꓟ ꓐꓱ ꓶ ꓠꓬ ꓮꓽ ꓘꓶꓸ ꓣꓳ ꓧꓪꓸ ꓛꓲ ꓠꓯꓹ ꓟ ꓥꓳ꓾ ꓧꓪꓸ ꓛꓲ ꓠꓯꓹ ꓟ ꓥꓳ꓿ ꓣꓳ ꓚꓲ ꓛꓬ ꓗꓳ ꓓꓱ ꓚꓲ ꓛꓬ ꓢꓲꓽ ꓫꓬ ꓦꓲ ꓗꓳ ꓓꓱ ꓔꓯ ꓧꓶꓸ ꓕꓯ ꓣꓳ ꓫꓬꓹ ꓜꓶ ꓫꓬꓹ ꓡꓶꓸ ꓫꓬꓹ ꓕꓱ ꓡꓱ ꓫꓬꓹ ꓔꓱꓹ ꓫꓬꓹ ꓦꓵ ꓬꓲ ꓓꓳ ꓡꓱ ꓔꓯ ꓢꓲ ꓡꓰ ꓥ ꓟꓽ ꓫꓬꓹ ꓔꓱꓹ ꓔ ꓢꓴ ꓟꓽ ꓫꓬꓹ ꓡꓶꓸ ꓔ ꓢꓴ ꓟꓽ ꓫꓬꓹ ꓔꓬ ꓢꓴ ꓔꓯ ꓫꓬꓹ ꓠꓹ ꓟ ꓐꓱ ꓣꓳ ꓬꓲ ꓠꓬꓲꓸ ꓖꓶ ꓠꓹ ꓟ ꓟꓲ ꓣꓳ ꓶꓻ ꓙꓳˍ꓿ ꓣꓳ ꓚꓲ ꓛꓬ ꓡꓰ ꓟꓽ ꓫꓬꓹ ꓔꓱꓹ ꓢꓲ ꓠꓯ ꓢꓴ ꓔꓯ ꓫꓬꓹ ꓔꓱꓹ ꓠꓴ ꓕꓱ ꓡꓱ ꓫꓬꓹ ꓔꓱꓹ ꓠꓴ ꓕꓱ ꓡꓱ ꓬꓰ ꓐꓯ ꓠꓯ ꓐꓯ ꓐ ꓠꓬ ꓥ ꓟꓲ ꓣꓳ ꓡꓰ ꓐꓯ ꓟꓸ ꓖꓶˍ ꓟ ꓐꓯ ꓘꓶ ꓟꓽ ꓒꓴꓽ ꓗꓷ ꓡꓰˍ ꓟ ꓥꓳ꓿ ꓟꓳ꓿ ꓖꓳ ꓡꓱ ꓣꓳ ꓚꓲ ꓟ ꓠꓬ ꓣꓳ ꓚꓲ ꓛꓬ ꓔꓯ ꓧꓶꓸ ꓕꓯ ꓫꓬꓹ ꓔꓱꓹ ꓙꓲꓽ ꓙꓳˍ ꓟ ꓣꓳ ꓫꓬꓹ ꓔꓱꓹ ꓕꓯ ꓟꓽ ꓫꓬꓹ ꓔ ꓢꓴ ꓔꓯ ꓥ ꓟꓲ ꓣꓳ ꓑ ꓕꓲ ꓒ ꓠꓽ ꓗꓪ ꓔꓯ ꓥ ꓟꓲ ꓣꓳ ꓬꓲ ꓚꓱꓹ ꓖꓴ ꓟꓳꓸ ꓖꓶ ꓠꓹ ꓟ ꓐꓱ ꓶ ꓥ ꓟꓲ ꓣꓳ ꓶꓻ ꓕꓲ ꓡꓰ ꓙꓳˍ ꓟ ꓥꓳ꓿ ꓖꓳ ꓡꓱ ꓠꓬꓲ ꓠꓲꓹ ꓠꓴ ꓟ ꓮꓽ ꓐꓽ ꓮ ꓟ ꓐꓴ ꓬꓲꓼ ꓤ ꓠꓬꓲ ꓤ ꓐꓴ ꓠꓬꓲꓸ ꓠꓬꓲ ꓣꓳ ꓟꓲ ꓠꓯ ꓗꓪ ꓣꓳ ꓢꓯꓸ ꓔꓬ ꓕꓯ ꓟ ꓣꓳ ꓢꓯꓸ ꓔꓬ ꓟ ꓕꓲ ꓑꓹ ꓤ ꓗꓪ ꓕꓲ ꓘꓴꓸ ꓗꓪ ꓣꓳ ꓗꓪ ꓐꓰ ꓣꓳ ꓚꓲ ꓛꓬ ꓥ ꓟꓲ ꓪꓴ-ꓢ ꓢꓲꓽ ꓫꓬ ꓦꓲ ꓔꓯ ꓮ ꓕꓯ ꓟꓲ ꓫꓬꓹ ꓜꓶ ꓫꓬꓹ ꓔꓱꓹ ꓫꓬꓹ ꓡꓶꓸ ꓢꓴ ꓣꓳ ꓕꓱ ꓡꓱ ꓬꓰ ꓢꓲ ꓠꓬꓲ ꓣꓳ ꓫꓬꓹ ꓜꓶ ꓫꓬꓹ ꓔꓱꓹ ꓫꓬꓹ ꓡꓶꓸ ꓬꓰˍ ꓟ ꓗꓪ ꓐꓰ ꓠꓶꓽ ꓛꓳꓽ ꓕꓲ ꓛꓳꓽ ꓒ ꓕꓲ ꓒ ꓠꓶꓽ ꓢꓲ ꓬꓲꓼ ꓤ ꓠꓬꓲ ꓤ ꓐꓴ ꓡꓳꓸ ꓟꓳꓻ ꓡꓰˍ ꓕꓯ ꓣꓳ ꓗꓪ ꓐꓰ ꓪꓴ-ꓢ ꓟꓲ ꓓꓳꓽ ꓓꓳ ꓡ ꓝꓲ ꓓꓴ ꓒꓬꓱꓼ ꓡ ꓝꓲ ꓡꓯ ꓟꓳ꓿ ꓣꓳ ꓟꓲ ꓓꓳꓽ ꓓꓳ ꓡ ꓟ ꓟꓽ ꓥ ꓥ꓾ ꓣꓳ ꓟꓲ ꓓꓳꓽ ꓓꓳ ꓡ ꓟ ꓧꓪꓸ ꓟ ꓟꓽ ꓥ ꓥ꓾ ꓢꓯꓼ ꓕꓴˍ ꓟ ꓟꓽ ꓥ ꓥ꓾ ꓣꓳ ꓚꓲ ꓛꓬ ꓗꓪ ꓐꓰ ꓣꓳ ꓢꓯꓼ ꓕꓴ ꓟꓲꓽ ꓬꓰˍ ꓟ ꓗꓪ ꓐꓰ ꓪꓴ-ꓢ ꓟꓲ ꓓꓳꓽ ꓓꓳ ꓡ ꓠꓹ ꓟ ꓐꓱ ꓶ ꓣꓳ ꓕꓱ ꓡꓱ ꓢꓯꓼ ꓕꓴ ꓙꓰ ꓡꓯ꓿ ꓮ ꓟꓶ ꓕꓱ ꓗꓪ ꓔꓬ ꓢꓴ ꓮꓽ ꓐꓽ ꓮ ꓟ ꓟ ꓬꓲꓼ ꓤ ꓠꓬꓲ ꓤ ꓐꓴ ꓚꓲ ꓛꓬ ꓢꓲ ꓫꓬ ꓦꓲ ꓔꓯ ꓟꓽ ꓫꓬꓹ ꓜꓶꓻ ꓔꓬ ꓠꓬꓲ ꓢꓯꓼ ꓖꓶ ꓡꓯꓽ ꓘꓳˍ ꓟ ꓠꓬ ꓟꓽ ꓥ ꓟꓳ꓿ ꓖꓳ ꓡꓱ ꓥ ꓟꓲ ꓟꓲ ꓕꓯ ꓦꓬꓼ ꓠꓬꓲ ꓪꓴ-ꓢ ꓬꓲ ꓢꓲꓽ ꓫꓬ ꓦꓲ ꓔꓯ ꓫꓬꓹ ꓜꓶꓻ ꓟꓽ ꓐ ꓡ ꓠ ꓗꓽ ꓔ ꓓꓴ ꓬꓲ ꓫꓵꓽ ꓬꓲ ꓙꓵꓽ ꓙꓳ ꓣꓱꓽ ꓓꓴ ꓮ ꓡꓲ ꓫꓵꓽ ꓔꓳꓹ ꓜꓳꓽ ꓡ ꓣꓳ ꓐꓯ ꓟꓽ ꓗꓴꓸ ꓟꓳ꓿ ꓖꓳ ꓡꓱ ꓠꓬꓲ ꓮ ꓡꓲ ꓫꓵꓽ ꓦꓬꓼ ꓠꓬꓲ ꓮ ꓡꓲ ꓫꓵꓽ ꓙꓳ ꓣꓱꓽ ꓓꓴ ꓣꓳ ꓔꓳꓹ ꓜꓳꓽ ꓡ ꓥ ꓟꓲ ꓪꓴ-ꓢ ꓢꓲꓽ ꓫꓬ ꓬꓰ ꓔꓯ ꓫꓬꓹ ꓜꓶꓻ ꓠꓹ ꓟ ꓣꓳ ꓶꓻ ꓙꓳˍ ꓥ꓾ ꓥꓪ ꓶꓻ ꓙꓳˍ ꓥ ꓐꓰ ꓣꓳ ꓠꓲꓹ ꓟ ꓠꓯꓸ ꓘꓶꓽ ꓗꓪ ꓕꓱ ꓡꓱ ꓟꓯꓻ ꓔ ꓢꓲ ꓠꓬꓲ ꓣꓳ ꓜꓶꓻ ꓦꓬꓼ ꓠꓬꓲ ꓗꓪ ꓥ ꓟꓲ ꓪꓴ-ꓢ ꓗꓪ ꓐꓰ ꓶꓻ ꓤ ꓫꓱꓹ ꓤ ꓘꓳ ꓣꓴˍ ꓟ ꓟꓶ ꓝꓲ ꓢꓲ ꓠꓬꓲ ꓣꓳ ꓤ ꓫꓱꓹ ꓤ ꓠꓱ ꓗꓪ ꓥ ꓟꓲ ꓪꓴ-ꓢ ꓬꓲ ꓶꓻ ꓤ ꓫꓱꓹ ꓤ ꓘꓳ ꓣꓴ ꓟꓶ ꓝꓲ ꓢꓴ ꓒꓬꓱꓼ ꓡ ꓝꓲ ꓡꓯ꓿ ꓮ ꓡꓲ ꓔꓲ ꓔꓳꓸ ꓗꓪ ꓛꓲ ꓠꓬꓲ ꓥ ꓟꓲ ꓪꓴ-ꓢ ꓬꓲ ꓢꓲꓽ ꓫꓬ ꓦꓲ ꓔꓯ ꓫꓬꓹ ꓜꓶꓻ ꓢꓴ ꓫꓬꓹ ꓡꓶꓸ ꓢꓴ ꓫꓬꓹ ꓑꓱ ꓢꓴ ꓣꓳ ꓬꓰ ꓡꓯ꓿ ꓟꓽ ꓫꓬꓹ ꓜꓶꓻ ꓔꓬ ꓢꓴ ꓔꓯ ꓥ ꓟꓲ ꓫꓬꓹ ꓜꓶꓻ ꓠꓹ ꓟ ꓐꓱ ꓶ ꓬꓲꓼ ꓠꓬꓲꓸ ꓖꓶ ꓢꓴ ꓒꓬꓱꓼ ꓡ ꓝꓲ ꓡꓯ ꓐꓰ ꓪꓴꓸ ꓡꓯꓽ ꓘꓳ ꓠꓲꓹ ꓫꓵˍ ꓟ ꓢꓯꓼ ꓖꓶ ꓡꓯꓽ ꓘꓳ ꓠꓲꓹ ꓫꓵˍ ꓟ ꓪꓴ-ꓢ ꓐꓯ ꓘꓶ ꓢꓪꓸ ꓟ ꓣꓳ ꓔꓯ ꓗꓪ ꓠꓽ ꓢꓲ ꓥꓳ꓿ ꓮꓽ ꓙꓵ ꓢꓴ ꓔꓯ ꓢꓲ ꓗꓪ ꓪꓴ-ꓢ ꓙꓲˍ ꓟ ꓢꓲ ꓡꓲ ꓟ ꓶ ꓥꓳ ꓙꓱꓽ ꓖꓶˍ ꓟ ꓟꓶ ꓝꓲ ꓫꓸ ꓟꓳ ꓪ꓿ ꓟꓸ ꓟꓲ ꓟꓽ ꓟꓲ ꓡꓰ ꓠꓹ ꓟ ꓐꓱ ꓶ ꓟꓲ ꓪꓽ ꓘꓴ ꓓꓴ ꓬꓰ ꓡꓯ ꓟꓳ꓿ ꓟꓴꓽ ꓗꓪ ꓔꓯ ꓢꓲ ꓗꓪ ꓔꓬ ꓟ ꓥꓪ ꓠꓴꓽ ꓐꓹ ꓐ ꓪꓴ-ꓢ ꓠꓴ ꓣꓱꓽ ꓛꓰ ꓓꓻ ꓟ ꓔꓯ ꓥꓪ ꓠꓴꓽ ꓫꓸ ꓟꓳ ꓐꓯ ꓖꓴ ꓟꓽ ꓓ꓿ ꓥꓪ ꓠꓴꓽ ꓕꓲ ꓣꓳ ꓕꓲ ꓟꓴꓽ ꓗꓪ ꓠꓴ ꓟꓲꓽ ꓑꓶꓸ ꓓꓴ ꓕꓱ ꓡꓱ ꓔꓬ ꓥ ꓟꓲ ꓠꓴ ꓡꓰ ꓙꓲˍ ꓟ ꓦꓬꓼ ꓠꓬꓲ ꓧꓳꓽ ꓖꓶ ꓢꓲ ꓟꓲ ꓟꓲ ꓘꓴ ꓜꓲ ꓞꓳ ꓠꓴ ꓫꓵꓽ ꓡꓰ ꓪꓴꓻ ꓔ ꓟ ꓘꓴ ꓜꓲ ꓞꓳ ꓕꓱ ꓟ ꓗꓪ ꓔꓬ ꓢꓴ ꓠꓴ ꓤ ꓠꓴ ꓠꓱ ꓐꓳ ꓐꓰ ꓥꓪ ꓠꓴꓽ ꓕꓱ ꓡꓱ ꓟꓳꓸ ꓡꓯꓽ ꓘꓳ ꓜꓲ ꓡꓯꓽ ꓘꓳ ꓪ ꓢꓲ ꓠꓬꓲ ꓙꓻ ꓡꓯꓽ ꓘꓳ ꓟꓶˍ ꓟ ꓡꓰ ꓟꓽ ꓞꓲ ꓮꓸ ꓓꓲꓽ ꓒꓴˍ ꓟ ꓐꓹ ꓐ ꓪꓴ-ꓢ ꓠꓴ ꓐꓯ ꓘꓶꓽ ꓔꓯ ꓥ ꓟꓲ ꓕꓲ ꓠꓲꓹ ꓕꓲ ꓪꓺꓼ ꓕꓱ ꓡꓱ ꓢꓳ ꓣꓴ ꓟꓶ ꓝꓲˍ ꓠꓬꓲ ꓪꓴ-ꓢ ꓠꓴ ꓔꓯ ꓫꓸ ꓟꓳ꓿ ꓗꓳ ꓡꓳ ꓡ ꓗꓷ ꓟ ꓦꓬꓼ ꓠꓬꓲ ꓗꓪ ꓐꓹ ꓐ ꓪꓴ-ꓢ ꓠꓴ ꓢꓲꓽ ꓫꓬ ꓦꓲ ꓔꓯ ꓫꓬꓹ ꓜꓶ ꓠꓹ ꓟ ꓐꓱ ꓶ ꓥꓪ ꓠꓴꓽ ꓟꓲ ꓡꓲ ꓗꓷ ꓥ ꓟꓲ ꓟꓽ ꓫꓬꓹ ꓜꓶ ꓪ ꓡꓰ ꓗꓷ ꓥ ꓟꓲ ꓠꓬꓲꓸ ꓠꓬꓲ ꓗꓪ ꓐꓰ ꓗꓳꓸ ꓟꓳꓸ ꓠꓬ ꓕꓲ ꓙꓵꓹ ꓡꓰ ꓕꓲ ꓙꓵꓹ ꓕꓲ ꓠꓬꓲ ꓡꓰ ꓕꓲ ꓠꓬꓲ ꓗꓪ ꓪꓴ-ꓢ ꓠꓴ ꓢꓲꓽ ꓫꓬ ꓦꓲ ꓔꓯ ꓮ ꓡꓲ ꓐꓰ ꓫꓬꓹ ꓜꓶ ꓠꓹ ꓟ ꓮ ꓡꓲ ꓐꓰ ꓫꓬꓹ ꓜꓶ ꓫꓬꓹ ꓦꓵ ꓫꓬꓹ ꓔꓱꓹ ꓠꓹ ꓟ ꓥꓪ ꓠꓴꓽ ꓔꓯ ꓚꓱꓹ ꓖꓴ ꓟꓳꓸ ꓖꓶ ꓡ ꓢꓲ ꓥꓪ ꓠꓴꓽ ꓮꓽ ꓙꓵ ꓢꓴ ꓠꓬ ꓪꓴ-ꓢ ꓠꓴ ꓢꓲꓽ ꓫꓬ ꓦꓲ ꓔꓯ ꓫꓬꓹ ꓜꓶ ꓢꓴ ꓒꓬꓱꓼ ꓡ ꓝꓲ ꓢꓲ ꓠꓬꓲ ꓬꓲ ꓖꓳ ꓡꓱ ꓢꓯꓼ ꓕꓴˍ ꓟ ꓗꓪ ꓐꓰ ꓥ ꓟꓲ ꓶꓻ ꓤ ꓫꓱꓹ ꓤ ꓮꓽ ꓟꓬꓹ ꓘꓳ ꓣꓴˍ ꓟ ꓟꓲ ꓥꓪ ꓠꓴꓽ ꓔꓯ ꓟꓶ ꓝꓲ ꓡꓯ꓿ ꓠꓲꓹ ꓟꓲ ꓥꓪ ꓠꓴꓽ ꓑ ꓙꓽ ꓟꓶˍ ꓟ ꓠꓴ ꓐꓯ ꓘꓶ ꓠꓲꓹ ꓟ ꓠꓯꓸꓼ ꓘꓶꓽ ꓗꓪ ꓟꓰꓽ ꓔ ꓢꓲ ꓚꓲꓸ ꓛꓬ ꓮꓽ ꓙꓵ ꓢꓴ ꓥ ꓟꓲ ꓛꓳ ꓫꓱꓽ ꓢꓲ ꓠꓬꓲ ꓝꓮꓲ ꓚꓴꓽ ꓒꓯꓹ ꓛꓳ ꓤ ꓐꓴ ꓔꓯ ꓥ ꓟꓲ ꓕꓲ ꓚ ꓐꓯ ꓟꓸ ꓖꓶ ꓢꓴ ꓢꓷꓸ ꓙ ꓟꓳ ꓙ ꓢꓴ ꓒꓬꓱꓼ ꓡ ꓠꓹ ꓟ ꓥꓪ ꓠꓴꓽ ꓮꓽ ꓙꓵ ꓢꓴ ꓔꓯ ꓥ ꓟꓲ ꓐꓹ ꓐ ꓪꓴ-ꓢ ꓠꓴ ꓗꓪ ꓐꓰ ꓣꓱꓽ ꓡꓯ꓿ ꓕꓱ ꓕꓲ ꓙꓵꓹ ꓗꓪ ꓠꓴ ꓔꓯ ꓥꓪ ꓠꓴꓽ ꓕꓲ ꓠꓲꓹ ꓕꓲ ꓪꓺꓼ ꓫꓱꓸ ꓖꓶ ꓠꓬꓲ ꓐꓰ ꓠꓴ ꓐꓯ ꓘꓶ ꓢꓳ ꓠꓬꓲ ꓐꓰ ꓪꓴꓸ ꓓꓴ ꓕꓱꓼ ꓟꓶˍ ꓟ ꓑꓶꓸ ꓓꓴ ꓠꓬꓲ ꓪꓴ-ꓢ ꓠꓴ ꓔꓯ ꓫꓸ ꓟꓳ꓿ ꓕꓲ ꓢ ꓘꓪ ꓡꓱꓸꓼ ꓗꓪ ꓥ ꓟꓲ ꓪꓴ-ꓢ ꓠꓴ ꓡꓳꓸ ꓙ ꓔ ꓙ ꓢꓲ ꓠꓬꓲ ꓢꓲ ꓡꓲ ꓡꓲ ꓐꓰ ꓥꓪ ꓠꓴꓽ ꓬꓲꓼ ꓔ ꓬꓲ ꓟꓶ ꓝꓲ ꓢ ꓖꓶ ꓫꓵꓽ ꓠꓬꓲ ꓟ ꓬꓲ ꓪꓴꓸ ꓕꓲ ꓠꓬꓲ ꓗꓪ ꓛꓲ ꓡ ꓕꓯ ꓥ ꓟꓲ ꓥꓪ ꓠꓴ ꓮꓽ ꓚꓵ ꓢꓴ ꓒꓴˍ ꓟ ꓠꓴ ꓜꓲꓼ ꓦꓲ ꓗꓪ ꓥꓪ ꓠꓴ ꓜꓲꓼ ꓐ ꓡ ꓢꓲ ꓠꓬꓲ ꓕꓲ ꓠꓲꓹ ꓕꓲ ꓪꓺꓼ ꓐꓰ ꓠꓴ ꓔꓯ ꓥꓪ ꓠꓴ ꓫꓱꓸ ꓖꓶ ꓟꓲ ꓓꓳꓽ ꓖꓶ ꓠꓬꓲ ꓐꓰ ꓪꓴꓸ ꓓꓵ ꓕꓱꓼ ꓐ ꓡ ꓝꓲ꓿ ꓠꓲꓹ ꓟꓲ ꓜꓲꓼ ꓓꓴ ꓕꓱ ꓟ ꓗꓪ ꓟꓽ ꓜꓲꓼ ꓐ ꓡ ꓢꓴ ꓮꓽ ꓙꓵ ꓢꓴ ꓔꓯ ꓥ ꓟꓲ ꓟꓹ ꓐ ꓪꓴ-ꓢ ꓠꓴ ꓗꓪ ꓐꓰ ꓬꓲ ꓪꓽ ꓔꓯ ꓶꓼ ꓥꓳꓽ ꓙꓱꓽ ꓖꓶˍ ꓟ ꓟꓶ ꓝꓲ꓿ ꓕꓱ ꓕꓲ ꓙꓵꓹ ꓗꓪ ꓠꓴ ꓢꓳ ꓣꓴ ꓗꓷˍ ꓟ ꓐꓯ ꓘꓶ ꓟꓽ ꓟꓲ ꓡꓰ ꓠꓹ ꓟ ꓐꓱ ꓶ ꓪꓽ ꓘꓴ ꓚꓷꓹ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓫꓸ ꓟꓳ꓿